ꓮꓽ ꓙꓵ ꓢꓴ ꓧꓪ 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 ꓥ ꓟ ꓑꓶꓸ ꓓꓴ ꓛꓲ ꓡꓳ ꓫꓵꓽ ꓓꓰ ꓟꓽ ꓥ ꓥꓳ ꓡꓰ꓿ ꓮ ꓔꓯ ꓔꓯ ꓠꓽ ꓪꓴꓸ ꓫꓵꓽ ꓟꓽ ꓙꓳ꓿ ꓮ ꓡꓲ ꓐꓯ ꓥ ꓟꓲ ꓥꓳ ꓡꓰ ꓪꓴ-ꓢ ꓐꓯ ꓣꓳ ꓪꓽ ꓘꓴˍ ꓟ ꓫꓱꓸ ꓖꓶˍ ꓟ ꓗꓳ ꓟ ꓡꓰ ꓟꓽ ꓢꓲ ꓬꓲ ꓘꓴꓽ ꓠꓯꓸꓼ ꓗꓪ ꓣꓳ ꓗꓹ ꓛꓲ ꓗꓴˍ ꓟ ꓠꓬ ꓟꓽ ꓓ ꓙꓲ ꓡꓳꓹ ꓬꓰˍ ꓟ ꓥꓳ ꓡꓰ꓿ ꓪꓴꓸ ꓟ ꓓꓰꓽ ꓢ ꓙꓲ ꓡꓳꓹ ꓬꓰ ꓫꓵꓽ ꓠꓽ ꓮ ꓡꓲ ꓗꓪ ꓥ ꓟꓲ ꓟꓽ ꓙꓳ꓿ ꓟꓲ ꓠꓯ ꓕꓯꓽ ꓢꓲ ꓗꓪ ꓥ ꓟꓲ ꓟꓽ ꓙꓳ꓿ ꓟꓴꓽ ꓗꓪ ꓕꓯꓽ ꓢꓲ ꓗꓪ ꓥ ꓟꓲ ꓟꓽ ꓙꓳ꓿ ꓮ ꓡꓲ ꓔꓯ ꓣꓳ ꓟꓴꓽ ꓗꓪ ꓕꓯꓽ ꓢꓲ ꓗꓪ ꓛꓲ ꓕꓯ ꓥ ꓟꓲ ꓖꓳ ꓡꓱ ꓔꓲ ꓫꓱꓸ ꓖꓶ ꓠꓹ ꓟ ꓓꓰꓽ ꓥꓳ꓿ ꓮ ꓔ ꓢ ꓐꓯ ꓓ ꓟꓸ ꓟꓲ ꓗꓪ ꓖꓶ ꓣꓱꓽ ꓙꓳˍ ꓟ ꓡꓰ ꓐꓰ ꓟꓴꓽ ꓗꓪ ꓬꓲ ꓗꓪ ꓛꓲ ꓕꓯ ꓠꓽ ꓫꓱꓸ ꓖꓶˍ ꓟ ꓓꓰꓽ ꓙꓳˍ ꓙꓳ ꓥꓳ ꓡꓰ꓿ ꓪꓴ-ꓢ ꓔꓯ ꓫꓱꓸ ꓖꓶˍ ꓟ ꓓꓰꓽ ꓪ ꓔꓲ ꓗ ꓕꓲ ꓧꓶꓸ ꓥꓪ ꓙꓽ ꓟꓶˍ ꓔꓯ ꓮ ꓠꓹ ꓟꓴꓽ ꓗꓪ ꓬꓲ ꓗꓪ ꓪꓴꓸ ꓐꓯ ꓠꓲꓹ ꓐꓯ ꓮꓸ ꓫꓵ ꓬꓲꓻ ꓓꓴ ꓡꓰ ꓟꓽ ꓙꓳˍ ꓫꓵꓽ ꓫꓱꓸ ꓖꓶˍ ꓟ ꓓꓰꓽ ꓪꓴꓸ ꓐꓯ ꓮꓽ ꓘꓶꓸ ꓟꓽ ꓗꓹ ꓛꓲ ꓠꓽ ꓐꓯ ꓠꓲꓹ ꓥꓪ ꓡꓰ ꓕꓲ ꓧꓶꓸ ꓧꓶꓸ ꓪꓴꓸ ꓡꓰ ꓙꓽ ꓟꓶ ꓡ꓿ ꓖꓳ ꓡꓱ ꓐꓯ ꓥ ꓟꓲ ꓮ ꓔ ꓢꓲ ꓫꓱꓸ ꓖꓶˍ ꓟ ꓓꓰꓽ ꓙꓳˍ ꓢꓯ ꓥꓪ ꓮꓽ ꓘꓶꓸ ꓓꓵꓽ ꓙꓽ ꓠꓬꓲ ꓕꓯ ꓣꓳ ꓔꓯ ꓗꓹ ꓕꓯ ꓧꓪ ꓥꓳ ꓡꓰ ꓟꓲ ꓠꓯ ꓗꓪ ꓙꓳˍ ꓕꓯ ꓥ ꓟꓲ ꓟꓶ ꓟꓶ ꓓꓳꓹ ꓫꓵꓽ ꓕꓲ ꓣꓳ ꓣꓳ ꓥ ꓠꓬ ꓟꓽ ꓟꓳꓻ ꓠꓬꓲꓸ ꓫꓵꓽ ꓕꓲ ꓫꓵꓽ ꓥꓳ ꓡꓰ ꓮ ꓕꓱ ꓟ ꓠꓽ ꓓꓵꓽ ꓙꓽ ꓟꓶ ꓓꓴ ꓕꓲ ꓫꓵꓽ ꓫꓵꓽ ꓔꓯ ꓟꓳꓻ ꓓꓽ ꓣꓳ ꓟꓽ ꓮ ꓬꓰ ꓮ ꓠꓹ ꓕꓱ ꓣꓳ ꓟ ꓬꓲ ꓛꓱꓽ ꓔꓯ ꓛꓳꓽ ꓟꓽ ꓓ ꓟ ꓗꓳ ꓡꓳ ꓡ ꓟ ꓠꓬꓲꓽ ꓫꓵꓽ ꓠꓽ ꓛꓲ ꓡꓳ꓿ ꓪꓴꓸ ꓡ ꓥꓪ ꓗꓸ ꓠꓯꓸ ꓢ ꓠꓬꓲ ꓠꓬꓲ ꓕꓽ ꓡꓰ ꓕꓲ ꓘꓪ ꓟꓴꓽ ꓖꓪ ꓕꓲ ꓣꓳ ꓖꓪ ꓡ ꓕꓽ ꓗꓸ ꓠꓯꓸ ꓢ ꓚꓳ ꓥꓪ ꓤ ꓟꓶ ꓤ ꓕꓲ ꓣꓳ ꓠꓬꓲ ꓮ ꓡꓲ ꓐꓯ ꓐꓯ ꓮ ꓠꓹ ꓕꓲ ꓣꓳ ꓟ ꓬꓲ ꓛꓱꓽ ꓔꓯ ꓛꓳꓽ ꓟꓽ ꓠꓸ ꓪ꓿ ꓬꓲ ꓢꓯꓼ ꓟꓽ ꓟꓳꓻ ꓟꓶ ꓔꓲ ꓙꓽ ꓐꓷˍ ꓟ ꓐꓯ ꓠꓲꓹ ꓥꓳ ꓡꓰ ꓮ ꓣꓳ ꓫꓬꓼ ꓠꓲ ꓐꓯ ꓠꓲꓹ ꓫꓵˍ ꓟ ꓠꓲ ꓓꓳꓹ ꓟꓴ ꓓꓳ ꓫꓵꓽ ꓬꓲ ꓔꓯ ꓫꓱꓸ ꓖꓶ ꓫꓵꓽ ꓪꓴꓸ ꓡ ꓣꓳ ꓟꓴꓽ ꓗꓪ ꓕꓯꓽ ꓢꓲ ꓗꓪ ꓛꓲ ꓕꓯ ꓥ ꓟꓲ ꓪꓴ-ꓢ ꓬꓲ ꓪꓽ ꓠꓬꓲˍ ꓟ ꓣꓳ ꓮ ꓟꓶ ꓢꓳ ꓔꓬ ꓟ ꓮ ꓟꓶ ꓵ ꓔꓬ ꓟ ꓣꓳ ꓮ ꓟꓶ ꓟꓸ ꓒ ꓟꓸ ꓟ ꓠꓲ ꓚ ꓟ ꓑꓶꓸ ꓓꓴ ꓢꓷꓸ ꓔ ꓟ ꓠꓬ ꓮ ꓔꓯ ꓔꓲ ꓥꓳ ꓡꓰ ꓟꓴꓽ ꓗꓪ ꓬꓲ ꓗꓪ ꓛꓲ ꓕꓯ ꓬꓲ ꓓꓴꓽ ꓙꓽ ꓟꓶˍ ꓟ ꓬꓲ ꓪꓽ ꓠꓬꓲˍ ꓟ ꓔꓶ ꓔꓯ ꓣꓳ ꓕꓲ ꓠꓬꓲ ꓡꓰ ꓕꓲ ꓠꓬꓲ ꓟꓳꓻ ꓔꓬ ꓮ ꓠꓹ ꓪꓴ-ꓢ ꓠꓽ ꓮ ꓠꓬꓲ ꓔꓲ ꓪꓽ ꓠꓬꓲˍ ꓢꓯ ꓪꓴꓸ ꓡꓰ ꓣꓳ ꓮ ꓔꓯ ꓙꓽ ꓝꓲ ꓡ ꓕꓯ ꓪꓴꓸ ꓟ ꓓꓯꓽ ꓢ ꓟꓬꓽ ꓠꓬꓲ ꓪꓽ ꓠꓬꓲ ꓫꓵꓽ ꓪꓴꓸ ꓡ ꓔꓲ ꓧꓪꓹ ꓣꓳ ꓫꓱꓸ ꓖꓶ ꓓꓴ ꓫꓱꓸ ꓖꓶ ꓓꓴ ꓫꓱꓸ ꓖꓶ ꓫꓱꓸ ꓖꓶ ꓮ ꓙꓳ ꓮ ꓠꓬꓲ ꓫꓵꓽ ꓪꓴ-ꓢ ꓪꓽ ꓠꓬꓲˍ ꓟ ꓔꓯ ꓟꓽ ꓑꓶꓸ ꓓꓴ ꓮ ꓠꓹ ꓪꓴ-ꓢ ꓔꓯ ꓫꓱꓸ ꓖꓶˍ ꓟ ꓔꓲ ꓙꓳˍ ꓟ ꓠꓬ ꓗꓳ ꓟ ꓑꓶꓸ ꓓꓴ ꓡꓰ ꓟꓽ ꓢꓷ ꓐꓯ ꓠꓲ ꓮ ꓔꓯ ꓓꓴꓽ ꓙꓽ ꓛꓲ ꓡꓳ ꓬꓰ ꓠꓯ ꓖꓳ ꓡꓱ ꓐꓯ ꓥ ꓟꓲ ꓬꓲ ꓟꓶ ꓘꓶꓽ ꓗꓪ ꓠꓬ ꓮ ꓔꓯ ꓙꓵꓻ ꓠꓲꓹ ꓐꓰ ꓗꓴꓸ ꓙꓲꓽ ꓙꓳ ꓢ ꓔꓯ ꓕꓱ ꓠꓲꓹ ꓫꓬ ꓪꓽ ꓘꓴ ꓢ ꓠꓲ ꓪꓽ ꓠꓬꓲˍ ꓟ ꓪꓴ-ꓢ ꓳ꓾ ꓕꓱ ꓕꓲ ꓑ ꓠꓴ ꓐꓯ ꓘꓶ ꓔꓯ ꓮ ꓔꓯ ꓢꓯꓼ ꓖꓶ ꓠꓹ ꓟ ꓥꓪ ꓬꓰ ꓢꓲ ꓠꓴ ꓟꓽ ꓥ ꓠꓬ ꓮꓸ ꓫꓵ ꓥ ꓟꓲ ꓟꓽ ꓐ ꓡ ꓪꓴ-ꓢ ꓳ꓿ ꓢꓲꓽ ꓫꓬ ꓟ ꓦ ꓠꓬ ꓥꓪ ꓠꓯꓸꓼ ꓗꓪ ꓔꓬ ꓢꓲ ꓥꓪ ꓠꓴꓽ ꓚꓬꓹ ꓢꓴ ꓐꓰ ꓑ ꓙꓽ ꓢꓴ ꓮꓽ ꓙꓵ ꓢꓴ ꓘꓴꓽ ꓠꓯꓸꓼ ꓗꓪ ꓠꓴ ꓠꓲꓹ ꓟꓲꓽ ꓬꓰ ꓡꓯ꓿ ꓠꓴ ꓟꓲ ꓓꓳꓽ ꓓꓳˍ ꓟ ꓬꓲ ꓙꓲ ꓬꓲ ꓙ ꓖꓴ ꓒꓬꓱꓼ ꓡ ꓝꓲ ꓡꓯ꓿ ꓬꓰ-ꓢꓴ ꓟꓲ ꓗꓪ ꓐꓰ ꓪꓽ ꓘꓴˍ ꓥꓳ꓿ ꓡꓲ ꓢꓴ ꓥꓳꓽ ꓟ ꓢꓲ ꓠꓬ ꓮ ꓔꓯ ꓟꓽ ꓚꓽ ꓚꓽ ꓔꓲ ꓗꓷ ꓬꓰ꓿ ꓮ ꓔ ꓢ ꓐꓯ ꓡ ꓥꓪ ꓗꓳ ꓡꓳ ꓡ ꓟ ꓗꓪ ꓟꓸ ꓟꓲ ꓢꓳ ꓗꓳ ꓡ ꓕꓯ ꓥꓳ ꓡꓯ ꓟꓸ ꓟꓲ ꓠꓬ ꓦꓲ ꓘꓳꓼ ꓗꓴ ꓘꓳꓼ ꓫꓵ ꓢꓳ ꓠꓬꓲ ꓪꓴꓸ ꓐꓯ ꓗꓷ ꓡꓲ ꓢꓴ ꓥꓳꓽ ꓠꓲ ꓪꓴꓸ ꓡꓰ ꓟꓽ ꓢꓳ ꓠꓬꓲˍ ꓕꓯ ꓮ ꓟꓶ ꓠꓬ ꓟꓸ ꓟꓲ ꓙꓳꓽ ꓗꓪ ꓟꓸ ꓠꓬꓲ ꓫꓵꓽ ꓠꓬꓲ ꓘꓳꓼ ꓛꓲ ꓡꓳ꓿ ꓪꓴꓸ ꓔ ꓟꓸ ꓠꓹ ꓟ ꓬꓲ ꓙꓲ ꓛꓲ ꓡ ꓕꓯ ꓠꓬ ꓟꓶ ꓟꓶ ꓫꓸ ꓡꓳ ꓫꓵꓽ ꓪꓴꓸ ꓔ ꓢꓲ ꓔꓯ ꓟꓬꓽ ꓠꓬꓲ ꓫꓸ ꓡ ꓠꓴ ꓟ ꓠꓬ ꓡꓰ ꓗꓹ ꓬꓰ ꓐꓯ ꓔ ꓡꓲ ꓢꓴ ꓗꓪ ꓗꓪ ꓠꓬꓲ ꓡꓲ ꓢꓴ ꓥꓳ ꓡꓰ ꓗꓪ ꓗꓪ ꓣꓳ ꓡꓲ ꓢꓴ ꓣꓳ ꓮ ꓔꓯ ꓕꓱ ꓗꓴ ꓠꓹ ꓠꓴ ꓟ ꓠꓬ ꓗꓹ ꓟ ꓓꓰ ꓡꓲ ꓢꓴ ꓥꓳ ꓓꓰ꓿ ꓪꓴꓸ ꓐꓯ ꓗꓷ ꓪꓴꓸ ꓗꓪ ꓢꓳ ꓠꓬꓹ ꓢꓴ ꓕꓲ ꓣꓳ ꓟ ꓠꓬ ꓟꓳꓻ ꓖꓳ ꓡꓲ ꓢꓴ ꓪꓴꓸ ꓢꓲ ꓐꓳ ꓟꓳ ꓗꓪ ꓚꓳ ꓪꓴꓸ ꓢꓲ ꓧꓶꓽ ꓟꓴꓽ ꓗꓪ ꓚꓳ ꓟꓴꓽ ꓙꓲ ꓠꓽ ꓗꓪ ꓚꓳ ꓗꓹ ꓟ ꓓꓰ ꓗꓪ ꓚꓳ ꓣꓳ ꓗꓹ ꓟ ꓓꓰ ꓡꓰ ꓥꓳ ꓡꓰ ꓕꓱ ꓐꓯ ꓡꓰ ꓟꓳꓻ ꓖꓳ ꓢꓴ ꓕꓲ ꓣꓳ ꓟ ꓮꓸ ꓫꓵ ꓟꓽ ꓢꓷ ꓔ꓾ ꓧꓶꓽ ꓟꓴꓽ ꓢꓴ ꓕꓲ ꓣꓳ ꓟ ꓮꓸ ꓫꓵ ꓟꓽ ꓢꓷ ꓔ꓿ ꓣꓳ ꓔꓱꓹ ꓣꓳ ꓡꓰ ꓟꓽ ꓢꓷ ꓔ ꓐꓯ ꓠꓬꓲ ꓪꓽ ꓡꓰ ꓟꓽ ꓙꓽ ꓜꓲꓼ ꓟꓶ ꓟꓶ ꓫꓸ ꓔ꓿ ꓥꓪ ꓑꓳꓸ ꓓꓴ ꓬꓲ ꓪꓽ ꓥꓳꓽ ꓟ ꓗꓷ ꓕꓲ ꓘꓶꓽ ꓘꓶꓽ ꓗꓷ꓾ ꓣꓳ ꓥꓳꓽ ꓟ ꓗꓷ ꓕꓲ ꓘꓶꓽ ꓘꓶꓽ ꓗꓷ꓾ ꓡꓳ ꓟꓲ ꓥꓳꓽ ꓟ ꓗꓷ ꓕꓲ ꓘꓶꓽ ꓘꓶꓽ ꓗꓷ꓾ ꓪꓴꓸ ꓡꓰ ꓗꓹ ꓣꓳ ꓫꓵꓽ ꓮ ꓔꓯ ꓕꓲ ꓧꓪꓹ ꓧꓪ ꓟ ꓬꓲ ꓪꓽ ꓓꓯ ꓢꓲ ꓠ ꓠꓬꓲ ꓓꓴ ꓗꓹ ꓣꓳ ꓫꓵꓽ꓿ ꓔꓲ ꓑ ꓗꓷ ꓠꓴ ꓪꓽ ꓓꓯ ꓠ ꓠꓬꓲ ꓓꓴ ꓔꓲ ꓗꓹ ꓡ ꓡꓰ ꓪꓽ ꓢꓷ꓿ ꓮ ꓘꓰ ꓣꓳ ꓔꓯ ꓟꓸ ꓟꓲ ꓟ ꓔꓯ ꓮ ꓔꓯ ꓛꓳꓽ ꓡꓯ ꓥꓳ ꓡꓰ꓿ ꓡꓴꓽ ꓘꓹ ꓕꓳ ꓦꓰꓼ ꓕꓱ ꓟ ꓔꓯ ꓖꓰ ꓡꓯ꓿ ꓦꓰꓼ ꓕꓱ ꓟ 46 ꓝꓲ ꓪꓴꓸ ꓟ ꓔꓯ ꓕꓲ ꓣꓱꓽ ꓡꓯ꓿ ꓮꓽ ꓙꓵ ꓢꓴ ꓕꓲ ꓪꓺꓼ ꓣꓱꓽ ꓡꓯ ꓥꓳ ꓡꓰ꓿ ꓥꓪ ꓔꓯ ꓫꓱꓹ ꓢꓴ ꓙꓳˍ ꓡꓳ꓿ ꓮ ꓡꓲꓳ ꓐꓯ ꓠꓬ ꓮ ꓡ ꓕꓲ ꓟ ꓔꓯ ꓣꓱꓽ ꓖꓶ ꓓꓯ ꓣꓳ ꓮꓽ ꓙꓵ ꓢꓴ ꓢꓷꓸ ꓓ ꓥꓳ ꓡꓰ꓿ ꓮ ꓔ ꓢ ꓐꓯ ꓓꓽ ꓖꓳ ꓗꓪ ꓕꓲ ꓘꓪ ꓟꓸ ꓟꓲ ꓟ ꓠꓬ ꓬꓰ-ꓢꓴ ꓔꓯ ꓫꓱꓹ ꓓ ꓟ ꓠꓶˍ ꓟ ꓥꓳ ꓡꓰ ꓐꓯ ꓠꓲꓹ ꓫꓵ ꓫꓵ꓿ ꓪꓴꓸ ꓟ ꓔꓯ ꓡꓰ ꓬꓰ-ꓢꓴ ꓔꓯ ꓠꓶ ꓫꓵ ꓟ ꓥ꓿ ꓬꓲ ꓐꓴ ꓞꓲ ꓓꓰ ꓓꓰ ꓠꓶˍ ꓟ ꓖꓳ ꓟ ꓟꓸ ꓟꓲ ꓟ ꓥꓳ꓿ ꓮ ꓡ ꓕꓲ ꓘꓪ ꓟꓶ ꓙꓰ ꓗꓪ ꓮ ꓡꓲ ꓙꓳˍ ꓐꓯ ꓓꓽ ꓙꓲ-ꓣꓳ ꓟꓲ ꓔ ꓟ ꓜꓲꓼ ꓦꓲ ꓙꓵꓽ ꓢꓴ ꓖꓳ ꓕꓲ ꓣꓳ ꓟ ꓠꓬ ꓥꓳ ꓡꓰ ꓬꓲ ꓤ ꓟꓶ ꓟ ꓠꓻ ꓓꓰꓳ ꓐꓯ ꓢꓲ ꓬꓰ-ꓢꓴ ꓔꓯ ꓘꓴ ꓡꓳ ꓫꓵ꓿ ꓮ ꓥꓪ ꓤ ꓟꓶ ꓟ ꓠꓽ ꓫꓵꓻ ꓡ ꓓꓴ ꓣꓳ꓿ ꓮ ꓡꓲ ꓟꓽ ꓣꓳ꓾ ꓮ ꓡꓲ ꓬꓲ ꓟꓽ ꓙꓳ꓿ ꓬꓰ-ꓢꓴ ꓠꓴ ꓔꓲ ꓟꓽ ꓡ ꓐꓷˍ ꓠꓬ ꓟꓽ ꓓꓳ꓿ ꓖꓳ ꓡꓱ ꓐꓱ ꓫꓵ ꓬꓰ-ꓢꓴ ꓔꓯ ꓪꓽ ꓘꓴ ꓔ ꓟ ꓥꓳ ꓡꓰ꓿ ꓪꓴꓸ ꓟ ꓖꓶ ꓙꓵꓻ ꓠꓲꓹ ꓕꓲ ꓫꓵꓽ ꓔꓲ ꓥꓳ꓿ ꓬꓰ-ꓢꓴ ꓠꓴ ꓟꓽ ꓡ ꓕꓽ ꓟꓽ ꓓꓳ ꓐꓯ ꓠꓲ ꓬꓰ-ꓢꓴ ꓔꓯ ꓓꓰꓽ ꓡ ꓟ ꓥꓳ ꓡꓰ꓿ ꓖꓳ ꓡꓱ ꓐꓯ ꓥ ꓟꓲ ꓖꓳ ꓡꓱ ꓓꓰꓽ ꓡ ꓟ ꓙ ꓖꓴ ꓗꓪ ꓬꓰ-ꓢꓴ ꓠꓬ ꓖꓳ ꓗꓪ ꓙꓰ ꓠꓹ ꓟ ꓬꓰ ꓔꓬ ꓥ ꓠꓬ ꓙꓰ ꓔꓬ ꓕꓯ ꓥꓳ ꓡꓰ꓿ ꓔꓲ ꓘꓪ ꓡꓰ ꓔ ꓐꓯ ꓔ ꓖꓳ ꓕꓯ ꓫꓵꓽ ꓜꓲ ꓓꓳ ꓠꓬꓲ ꓡꓳ ꓟꓲ ꓥꓳ ꓠꓲ ꓐꓯ ꓔ ꓠꓬ ꓔꓱꓹ ꓔꓴ ꓠꓽ ꓢꓴ ꓡꓯ ꓐꓱ ꓫꓵ꓿ ꓖꓳ ꓤ ꓟꓶ ꓤ ꓗꓪ ꓐꓰ ꓢꓲꓽ ꓧꓳꓸ ꓔ ꓟ ꓬꓲ ꓠꓻ ꓓꓴ ꓖꓳ ꓟ ꓠꓬ 12 ꓘꓳꓼ꓾ 100 ꓕꓲ ꓟꓽ ꓥ꓾ 200 ꓕꓲ ꓟꓽ ꓥ꓾ 300 ꓕꓲ ꓟꓽ ꓥ꓿ ꓮ ꓟꓬ ꓘꓳꓼ ꓐꓯ ꓕꓽ ꓠꓬ ꓕꓲ ꓘꓪ 12 ꓘꓳꓼ ꓠꓻ ꓔ ꓫꓵꓽ ꓣꓳ ꓖꓽ ꓐꓯ ꓟ ꓥꓳ ꓡꓰ꓿ ꓮ ꓟꓶ ꓟꓶ ꓡꓳꓼ ꓣꓳ ꓫꓵꓽ꓿ ꓪꓴꓸ ꓡ ꓡ ꓞꓳ ꓔꓲ ꓣꓳ ꓟ ꓔꓯ ꓛꓳꓽ ꓠꓬꓲ ꓔꓯ 100 200 300 ꓛꓲ ꓠꓹ ꓡ ꓡꓰ ꓬꓲ ꓛꓱꓽ ꓟ ꓠꓹ ꓮ ꓡꓲ ꓗ ꓬꓰ ꓔꓯ ꓕꓴ ꓥꓳ ꓡꓰ꓿ ꓛꓳꓽ ꓡꓰ ꓛꓳꓽ ꓠꓹ ꓟꓽ ꓙꓵ ꓒꓴ ꓡꓲ ꓥꓳ ꓡꓰ ꓠꓲꓹ ꓛꓲ ꓛꓲ ꓪꓴꓸ ꓡꓰ ꓗꓷ ꓠꓬꓲ ꓫꓵꓽ꓿ ꓖꓳ ꓟ ꓡꓰ ꓕꓲ ꓕꓲ ꓣꓳ ꓟ ꓠꓽ ꓥꓳ ꓡꓰ ꓬꓲ ꓢꓲꓽ ꓧꓳꓸ ꓔ ꓟ 12 ꓘꓳꓼ ꓮꓽ ꓙ꓿ ꓪꓴꓸ ꓡ ꓢꓲ ꓔꓲ ꓘꓪ ꓡꓰ ꓙꓳˍ ꓐꓯ ꓔ ꓠꓬ ꓣꓳ ꓔꓲ ꓟꓸ ꓟꓲ ꓟ ꓔꓯ ꓡꓳꓸ ꓠꓬꓲ ꓔꓯ ꓬꓲ ꓠꓬ ꓒꓴ ꓔꓯ ꓙꓳˍ ꓢꓴ ꓥ ꓡꓰ ꓟꓽ ꓢꓲ꓿ ꓖꓳ ꓡꓱ ꓐꓯ ꓥ ꓟꓲ ꓔꓲ ꓘꓪ ꓵ ꓟꓶˍ ꓟ ꓔꓲ ꓐꓱ ꓫꓵꓽ ꓥ꓿ ꓪꓴꓸ ꓡ ꓠꓬ ꓞꓲ ꓟꓸ ꓒ ꓪꓴ ꓡꓯꓼ ꓒꓯꓹ ꓗꓪ ꓥꓳ ꓡꓰ ꓬꓲ ꓠꓽ ꓮꓽ ꓟꓯꓹ ꓣꓳ ꓡꓯꓼ ꓒꓯꓹ ꓗꓪ ꓫꓬꓹ ꓠꓬꓲ ꓐꓱ ꓫꓵꓽ꓿ ꓕꓲ ꓣꓳ ꓚ ꓫꓬꓹ ꓟꓽ ꓓ ꓡ꓾ ꓠꓬꓲꓽ ꓣꓳ ꓚ ꓫꓬꓹ ꓟꓽ ꓓ ꓡ꓾ ꓢ ꓣꓳ ꓚ ꓫꓬꓹ ꓟꓽ ꓓ ꓡ꓾ 12 ꓘꓳꓼ ꓗꓷ ꓡꓰ ꓕꓯ ꓮ ꓠꓬꓲ ꓣꓳ ꓚ ꓫꓬꓹ ꓓꓳ ꓡꓰ ꓟꓽ ꓢꓷ꓿ ꓖꓳ ꓟ ꓡꓰ ꓟꓽ ꓢꓷ ꓬꓲ ꓠꓯꓸꓼ ꓗꓪ ꓙꓳˍ ꓟ ꓒꓴ ꓫꓵꓽ ꓥ ꓟꓲ ꓖꓪꓽ ꓣꓳ ꓣꓳ ꓥꓳ ꓠꓲ ꓐꓯ ꓡ ꓥꓳ ꓡꓰ ꓖꓪꓽ ꓐꓯ ꓡ ꓔꓲ ꓕꓳ ꓮꓽ ꓙꓵ ꓟꓽ ꓙꓳˍ ꓣꓳ꓿ ꓠꓬ ꓞꓲ ꓫꓬꓹ ꓟ ꓑꓶꓸ ꓓꓴ ꓬꓲ ꓠꓯꓸꓼ ꓗꓪ ꓙꓳˍ ꓟ ꓒꓴ ꓫꓵꓽ ꓥ ꓟꓲ ꓖꓪꓽ ꓡꓰꓳ ꓟꓽ ꓙꓳˍ ꓡꓰꓳ꓿ ꓫꓸ ꓓꓴ ꓐꓯ ꓕꓽ ꓠꓬ ꓕꓲ ꓫꓵꓽ ꓙꓳˍ ꓕꓽ ꓥꓳ ꓡꓰ ꓔꓲ ꓘꓪ ꓡꓳꓸ ꓠꓬꓲ ꓔꓯ ꓠꓲꓹ ꓑꓸ ꓕꓲ ꓫꓵꓽ ꓕꓲ ꓧꓶꓸ ꓖꓼ ꓡꓳ ꓫꓵꓽ꓿ ꓬꓲ ꓔꓯ ꓠꓻ ꓓꓴ ꓙꓳˍ ꓟ ꓑꓶꓸ ꓓꓴ ꓠꓻ ꓓꓴ ꓙꓳˍ ꓟ ꓖꓶ ꓬꓲ ꓫꓸ ꓓꓴ ꓔꓲ ꓟꓽ ꓥ ꓥꓳ ꓡꓰ꓿ ꓪꓴꓸ ꓡ ꓢꓲ ꓬꓲ ꓫꓸ ꓓꓴ ꓖꓳ ꓠꓻ ꓓꓴ ꓙꓳˍ ꓟ ꓑꓶꓸ ꓓꓴ ꓬꓲ ꓒꓴ ꓟ ꓖꓶ ꓮ ꓡꓲ ꓗ ꓬꓰ ꓟꓽ ꓙꓳˍ ꓬꓳ꓿ ꓪꓴꓸ ꓟ ꓖꓶ ꓫꓸ ꓓꓴ ꓔꓲ ꓠꓬꓲ ꓫꓵꓽ꓿ ꓖꓳ ꓟ ꓡꓰ ꓟꓽ ꓞꓲ ꓬꓲ-ꓢꓷ-ꓡꓰ ꓡ ꓞꓳ ꓐꓴ ꓠꓬ ꓮ ꓡꓲ ꓔ ꓐꓯ ꓡ꓾ ꓖꓳ ꓕꓲ ꓟ ꓦꓬꓼ ꓠꓬꓲ ꓗꓪ ꓳ ꓡꓱ ꓫꓵꓽ ꓠꓻ ꓫꓵꓽ ꓧꓳꓹ ꓔ ꓟ ꓠꓻ ꓫꓵꓽ ꓐꓯ ꓕꓽ ꓠꓽ ꓬꓲ ꓪꓽ ꓠꓽ ꓟꓽ ꓢꓲ ꓫꓬ ꓐꓯ ꓠꓲ ꓬꓲ ꓪꓽ ꓪꓴꓸ ꓡꓰ ꓢꓳꓹ ꓫꓵꓽ ꓖꓳ ꓡꓱ ꓫꓵꓽ ꓡ ꓞꓳ ꓓꓯ ꓪꓴꓸ ꓟ ꓖꓶ ꓬꓲ ꓫꓸ ꓓꓴ ꓔꓲ ꓪꓴꓸ ꓡ ꓬꓲ ꓠꓬ ꓡ ꓞꓳ ꓟꓲꓽ ꓙꓬ ꓗꓪ ꓡꓰ ꓖꓲ ꓟꓽ ꓙꓲ ꓣꓳ꓿ ꓕꓲ ꓕꓲ ꓣꓳ ꓟ ꓠꓽ ꓟꓽ ꓫꓬ ꓢꓴ ꓥꓳ ꓡꓰ ꓕꓲ ꓟ ꓑꓶꓸ ꓓꓴ ꓖꓳ ꓡꓰ ꓑꓶꓸ ꓓꓴ ꓪꓴꓸ ꓡꓰ ꓔꓳ ꓫꓬꓼ ꓡꓰ ꓟꓽ ꓢꓷ꓿ ꓮꓽ ꓟꓯꓹ ꓫꓵꓽ ꓠꓬꓲ ꓜꓲ ꓓꓴ ꓫꓸ ꓓꓴ ꓕꓲ ꓫꓵꓽ ꓙꓳˍ ꓟ ꓑꓶꓸ ꓓꓴ ꓬꓲ ꓠꓻ ꓓꓴ ꓖꓳ ꓟ ꓫꓸ ꓓꓴ ꓥꓳ ꓡꓰ ꓖꓳ ꓟ ꓕꓲ ꓫꓵꓽ ꓙꓳˍ ꓟ ꓑꓶꓸ ꓓꓴ ꓕꓲ ꓫꓵꓽ ꓑꓶꓸ ꓝꓸ ꓕꓲ ꓫꓵꓽ ꓬꓲ ꓠꓯꓸꓼ ꓗꓪ ꓙꓳ ꓔꓬ ꓫꓵꓽ꓿ ꓮ ꓡ ꓕꓲ ꓘꓪ ꓕꓲ ꓕꓲ ꓑ ꓬꓰ-ꓢꓴ ꓠꓯꓸ ꓬꓰ-ꓢꓴ ꓑ ꓕꓲ ꓗꓪ ꓬꓲ ꓛꓲ ꓡ ꓟ ꓬꓲ ꓝꓲꓸ ꓛꓲˍ ꓕꓽ ꓬꓲ ꓠꓯꓸꓼ ꓗꓪ ꓠꓽ ꓮꓸ ꓫꓵ ꓠꓲꓹ ꓟꓽ ꓙꓳ ꓬꓰ꓿ ꓬꓲ ꓗꓳ ꓓꓵꓽ ꓥ ꓟꓲ ꓢꓯꓼ ꓐꓽ ꓔꓬ ꓒꓴ ꓫꓵ ꓥ ꓟꓲ ꓟꓽ ꓙꓳ꓾ ꓡ ꓞꓳ ꓟꓲꓽ ꓙꓬ ꓗꓪ ꓥ ꓟꓲ ꓮꓸ ꓫꓵ ꓡꓰ ꓥꓳ ꓡꓰ ꓟꓲ ꓓꓳꓽ ꓟꓽ ꓙꓳ꓿ ꓮ ꓡ ꓔꓲ ꓗꓪ ꓣꓳ ꓙꓵꓻ ꓠꓲꓹ ꓐꓯ ꓟ ꓔꓯ ꓡꓳ꓾ ꓬꓲ ꓙꓵꓻ ꓠꓲꓹ ꓟ ꓔꓯ ꓮ ꓔꓯ ꓡꓳ ꓠꓬꓲ ꓡꓯ꓿ ꓬꓲ ꓠꓻ ꓓꓴ 12 ꓘꓳꓼ ꓔꓲ ꓠꓻ ꓔꓬ ꓐꓴ ꓠꓬ ꓥꓳ ꓡꓰ ꓬꓲ ꓙꓬ ꓖꓴ ꓫꓱꓽ ꓠꓹ ꓟ ꓖꓰ ꓠꓹ ꓟ ꓮ ꓔꓯ ꓔꓲ ꓠꓽ ꓬꓲꓻ ꓫꓸ ꓥꓳ꓿ ꓮ ꓟꓶ ꓜꓶ ꓦꓬꓼ ꓠꓬꓲ ꓗꓪ ꓥꓳ ꓡꓰ ꓮ ꓡꓲ ꓫꓵꓽ ꓠꓻ ꓫꓵꓽ ꓠꓻ ꓔꓬ ꓐꓯ ꓖꓶ ꓠꓬꓲ ꓞꓲꓼ ꓟ ꓬꓲ ꓞꓲ ꓫꓵꓽ ꓥꓳ ꓡꓰ ꓢꓯꓼ ꓙꓳ ꓠꓬꓲ ꓞꓲꓼ ꓮꓽ ꓟꓯꓹ ꓫꓵꓽ ꓗꓴꓸ ꓫꓵꓽ ꓠꓲ ꓮꓸ ꓫꓵ ꓠꓲꓹ ꓟꓽ ꓔ꓿ ꓖꓳ ꓡꓱ ꓐꓯ ꓥ ꓟꓲ ꓖꓳ ꓕꓲ ꓟ ꓦꓬꓼ ꓠꓬꓲ ꓗꓪ ꓠꓬ ꓬꓲ ꓠꓬ ꓪꓴꓸ ꓡꓰ ꓟꓽ ꓙꓽ ꓟꓶ꓿ ꓖꓳ ꓟ ꓡꓰ ꓟꓽ ꓞꓲ ꓬꓲ ꓠꓬ ꓠꓬꓲ ꓞꓲꓼ ꓟꓸ ꓒ ꓮꓽ ꓟꓬꓹ ꓡꓯꓼ ꓒꓯꓹ ꓠꓯꓸꓼ ꓗꓪ ꓫꓸ ꓥ ꓟꓲ ꓟꓽ ꓓ ꓡꓰˍ ꓟ ꓑꓶꓸ ꓓꓴ ꓐꓯˍ ꓟ ꓑꓶꓸ ꓓꓴ ꓬꓲ ꓠꓬ ꓟꓶ ꓟꓶ ꓢꓯꓼ ꓐꓽ ꓔꓬ ꓢꓴ꓿ ꓮ ꓡ ꓬꓰ-ꓢꓴ ꓚ ꓠꓽ ꓖꓳ ꓕꓯ ꓟ ꓦꓬꓼ ꓙꓲ ꓗꓪ ꓠꓽ ꓬꓰ-ꓢꓴ ꓟꓸ ꓟꓲ ꓚ ꓬꓰ-ꓢꓴ ꓙꓬ ꓖꓴ ꓫꓱꓽ ꓔꓬ ꓐꓯ ꓡ ꓡ ꓞꓳ ꓠꓽ ꓥꓳ ꓡꓰ ꓔꓴ ꓔꓴ ꓟꓶ ꓟꓶ ꓬꓰ-ꓢꓴ ꓔꓯ ꓚꓳꓸ ꓔꓬ ꓫꓵꓽ ꓛꓳꓽ ꓠꓹ ꓟ ꓡꓰ ꓟꓶ ꓟꓶ ꓫꓸ꓿ ꓮ ꓟꓶ ꓔꓲ ꓘꓪ ꓡ ꓗꓷ ꓥꓳ ꓡꓰ ꓥ ꓠꓬ ꓔꓲ ꓗ ꓗ ꓔ ꓠꓽ ꓟꓲ ꓮ ꓔꓯ ꓚꓰꓹ ꓓꓳ ꓫꓵꓽ ꓥꓳ ꓡꓰ ꓕꓲ ꓣꓳ ꓣꓳ ꓡ ꓔ ꓛꓳꓽ ꓟꓽ ꓙ ꓥꓳ ꓡꓰ ꓡ ꓞꓳ ꓠꓽ ꓟꓶ ꓟꓶ ꓛꓳ ꓟꓽ ꓔ ꓟꓽ ꓢ ꓛꓳ ꓥ ꓠꓬ ꓮꓽ ꓟꓯꓹ ꓫꓵꓽ ꓟꓳꓻ ꓠꓹ ꓟ ꓬꓲ ꓫꓵꓽ ꓠꓯ ꓖꓳ ꓡꓱ ꓐꓯ ꓥ ꓟꓲ ꓬꓰ-ꓢꓴ ꓔꓯ ꓖꓶ ꓪꓴꓸ ꓡꓰ ꓔꓲ ꓚꓳꓸ ꓔꓬ ꓫꓵꓽ ꓪꓴꓸ ꓠꓬꓲ ꓚꓳꓸ ꓔꓬ ꓟ ꓘꓴꓽ ꓠꓯꓸꓼ ꓗꓪ ꓡꓰ ꓬꓲ ꓠꓽ ꓙꓵꓻ ꓠꓲꓹ ꓟ ꓮ ꓡꓲ ꓐꓯ ꓥ ꓟꓲ ꓬꓰ-ꓢꓴ ꓔꓯ ꓥꓪ ꓠꓽ ꓮ ꓔꓯ ꓔꓲ ꓠꓽ ꓜꓱꓽ ꓟꓶ ꓡꓰ ꓕꓯ ꓥꓪ ꓠꓻ ꓓꓴ ꓟ ꓓꓻ ꓡꓰ ꓥꓳ꓿ ꓪꓴꓸ ꓡꓰ ꓙꓽ ꓟꓶ ꓫꓵꓽ ꓪꓴꓸ ꓡꓰ ꓙꓵꓻ ꓫꓵꓽ ꓪꓴꓸ ꓡ ꓣꓳ ꓮ ꓡꓲ ꓙꓽ ꓟꓶ ꓛꓲ ꓡꓳ ꓟꓲ ꓥꓪ ꓚꓳ ꓠꓬ ꓕꓴ ꓢꓯꓸ ꓠꓯ ꓐꓰ ꓫꓵꓽ ꓬꓲ ꓙꓵꓻ ꓠꓲꓹ ꓟ ꓠꓬꓲ ꓥꓳ ꓡꓰ ꓣꓳ ꓕꓲ ꓧꓪꓹ ꓪꓽ ꓪꓽ ꓘꓴ ꓝꓲ ꓕꓽ ꓡꓰ ꓮ ꓟꓸ ꓒ ꓪꓽ ꓘꓴ ꓡꓯꓼ ꓒꓯꓼ ꓟꓸ ꓔꓲ ꓗꓹ ꓔꓲ ꓣꓳ ꓟ ꓠꓽ ꓟꓸ ꓒ ꓟ ꓠꓲ ꓬꓲ ꓔꓯ ꓡꓯꓼ ꓒꓯꓹ ꓟ ꓮ ꓔꓯ ꓠꓲ ꓟꓽ ꓚꓰꓹ ꓡ ꓕꓽ ꓠꓲꓹ ꓘꓳꓽ ꓟ ꓟꓽ ꓫꓸ ꓪꓴꓸ ꓡꓰ ꓔꓳ ꓫꓵ꓿ ꓮ ꓔꓯ ꓕꓲ ꓡꓯꓹ ꓕꓲ ꓪꓽ ꓘꓴ ꓡ ꓟ ꓑꓶꓸ ꓓꓴ ꓮ ꓔꓯ ꓠꓲꓹ ꓘꓳꓽ ꓟꓽ ꓫꓵ ꓫꓵ ꓡꓯꓼ ꓒꓯꓹ ꓟ ꓔꓯ ꓚꓰꓹ ꓡ ꓐꓯ ꓮ ꓔꓯ ꓔꓲ ꓠꓽ ꓙꓲ ꓡ ꓓꓴ ꓥꓳ꓿ ꓪꓴꓸ ꓡꓰ ꓠꓲꓹ ꓘꓳꓽ ꓟ ꓔꓯ ꓟꓽ ꓫꓵ ꓫꓵ ꓪꓴꓸ ꓐꓯ ꓖꓶ ꓕꓲ ꓤ ꓟꓶ ꓤ ꓟ ꓠꓬ ꓮ ꓡꓲ ꓔ ꓐꓯ ꓔ ꓕꓲ ꓫꓵꓽ ꓟ ꓠꓬ ꓗꓸ ꓠꓯꓸ ꓢ ꓢꓲ ꓪꓴ-ꓢ ꓠꓲ ꓮꓽ ꓢꓳ ꓑ ꓬꓰ-ꓢꓴ ꓠꓲ ꓠ ꓠꓬꓲ ꓟ ꓑꓶꓸ ꓓꓴ ꓬꓰ-ꓢꓴ ꓔꓯ ꓡꓰ ꓟꓽ ꓢꓷꓸ ꓝꓲ ꓠꓲꓹ ꓫꓵ ꓫꓵ ꓬꓲ ꓙꓵꓻ ꓠꓲꓹ ꓟ ꓠꓬ ꓡ ꓞꓳ ꓔꓯ ꓟꓽ ꓢꓷꓸ ꓝꓲ ꓠꓲꓹ ꓫꓵ ꓟ ꓡꓰ ꓟꓽ ꓞꓲ ꓡ ꓞꓳ ꓡꓰ ꓢꓷꓸ ꓟꓽ ꓛꓵ ꓬꓰ-ꓢꓴ ꓡꓰ ꓢꓷꓸ ꓟꓽ ꓛꓵ ꓬꓲ ꓙꓵꓻ ꓠꓲꓹ ꓟ ꓠꓽ ꓬꓰ-ꓢꓴ ꓔꓯ ꓮ ꓔꓯ ꓤ ꓮꓽ ꓗꓷ ꓕꓽ ꓥꓪ ꓠꓽ ꓓꓻ ꓡ ꓥꓳ꓿ ꓖꓳ ꓟꓬ ꓛꓲ ꓙꓵꓻ ꓫꓵ ꓮ ꓘꓶꓻ ꓛꓲ ꓪꓴꓽ ꓫꓵꓽ ꓙꓵꓻ ꓠꓲꓹ ꓥꓳ ꓡꓰ꓿ ꓖꓳ ꓟ ꓡꓰ ꓥꓳ ꓡꓰ ꓮ ꓠ ꓣꓳ ꓐꓯ ꓪꓴꓸ ꓡꓰ ꓠꓻ ꓔꓬ ꓕꓯ ꓤ ꓟꓶ ꓤ ꓕꓲ ꓕꓲ ꓑ ꓟ ꓪꓴꓸ ꓤ ꓟꓶ ꓤ ꓟ ꓥꓪ ꓐꓯ ꓬꓰ-ꓢꓴ ꓠꓽ ꓡ ꓔꓬ ꓪꓴꓸ ꓕꓽ ꓥꓪ ꓠꓬ ꓧꓶꓸ ꓙꓬ ꓔꓶꓹ ꓗꓹ ꓢꓴ ꓮ ꓬꓰ-ꓢꓴ ꓗꓽ ꓢꓲ ꓫꓸ ꓪ ꓕꓱ ꓢꓲ ꓥꓪ ꓠꓻ ꓓꓴ ꓟ ꓔꓯ ꓕꓲ ꓡꓰ ꓫꓬꓹ ꓡꓰ ꓪꓴꓸ ꓡꓰ ꓗꓽ ꓔꓲ ꓐꓯ ꓡ ꓥꓳ꓿ ꓠꓴ ꓪꓽ ꓖꓶ ꓪꓴꓸ ꓡꓰ ꓐꓯ ꓡ ꓡꓰ ꓟꓽ ꓢꓷ꓿ ꓖꓳ ꓡꓱ ꓐꓯ ꓥ ꓟꓲ ꓬꓲ ꓙꓵꓻ ꓠꓲꓹ ꓟ ꓠꓬ ꓪꓴꓸ ꓡꓰ ꓡꓰ ꓟꓽ ꓐꓯ ꓥꓳ ꓡꓰ꓿ ꓡ ꓞꓳ ꓡꓰ ꓡꓰ ꓟꓽ ꓢꓷꓸ ꓝꓲ꓾ ꓡ ꓞꓳ ꓟꓲꓽ ꓙꓰ ꓡ ꓞꓳ ꓮꓽ ꓟꓯꓸ ꓔꓯꓹ ꓟ ꓬꓲ ꓘꓴ ꓠꓯꓸꓼ ꓗꓪ ꓮꓽ ꓚ ꓡꓱꓼ ꓬꓲ ꓢꓲ ꓥꓳ ꓡꓰ ꓟꓽ ꓢꓯꓼ ꓐꓽ ꓖꓶ ꓟꓽ ꓓ ꓟꓽ ꓢ ꓥꓳ ꓡꓰ꓿ ꓡꓱꓼ ꓬꓲ ꓢꓲ ꓬꓰ-ꓢꓴ ꓬꓲ ꓐꓴ ꓞꓶꓽ ꓬꓲ ꓟꓶ ꓟ ꓔꓯ ꓠꓶꓸ ꓤ ꓡꓰ ꓔꓴ ꓣꓳ ꓟꓬ ꓪꓴꓸ ꓡꓰ ꓐꓱ ꓫꓵꓽ ꓥꓳ ꓡꓰ꓿ ꓠꓶꓽ ꓓꓰꓽ ꓔꓯ ꓡꓯꓸ ꓓꓰꓽ ꓠꓶꓽ ꓖꓳ ꓫꓵꓽ ꓬꓲ ꓙꓵꓻ ꓠꓲꓹ ꓟ ꓬꓰ-ꓢꓴ ꓠꓴ ꓡꓰ ꓠꓻ ꓓꓴ ꓫꓬꓹ ꓖꓶ ꓡꓯ ꓖꓳ ꓡꓰ ꓡꓰ ꓟꓽ ꓐꓯ꓿ ꓪ ꓡ ꓬꓲ ꓙꓵꓻ ꓠꓲꓹ ꓟ ꓠꓬ ꓬꓰ-ꓢꓴ ꓠꓽ ꓟꓶ ꓟꓶ ꓪꓽ ꓠꓬꓲ ꓢꓴ ꓬꓲ ꓠꓬ ꓑ ꓠꓬꓲ ꓑ ꓙꓽ ꓠꓬꓲ ꓠꓯ ꓖꓳ ꓡꓱ ꓐꓯ ꓥ ꓟꓲ ꓟꓳꓻ ꓡꓰ ꓟꓽ ꓟꓳꓻ ꓠꓬꓲ ꓡꓰ ꓟꓽ ꓢꓶ ꓔ ꓪꓴꓸ ꓡꓰ ꓐꓯ ꓥ ꓟꓲ ꓬꓲ ꓙꓵꓻ ꓠꓲꓹ ꓟ ꓠꓬ ꓲ ꓖꓶ ꓕꓽ ꓮ ꓔꓯ ꓜꓱꓽ ꓟꓶ ꓡꓰ ꓕꓽ ꓓꓻ ꓡ ꓥꓳ꓿ ꓬꓰ-ꓢꓴ ꓕꓳ ꓪꓽ ꓡꓰ ꓖꓶ ꓟꓽ ꓛꓵ꓿ ꓪ ꓡ ꓣꓳ ꓙꓵꓻ ꓠꓲꓹ ꓟ ꓠꓬ ꓔꓲ ꓗꓹ ꓔꓲ ꓧꓶꓸ ꓕꓯ ꓖꓳ ꓡꓰ ꓟꓽ ꓥ꓿ ꓔꓲ ꓧꓪꓹ ꓧꓪ ꓣꓳ ꓪꓴꓸ ꓓꓴ ꓓ ꓠꓻ ꓔꓬ ꓕꓯ ꓥꓳ ꓡꓰ ꓕꓲ ꓕꓲ ꓣꓳ ꓟ ꓖꓶ ꓠꓻ ꓔꓲ ꓣꓳ ꓫꓵꓽ ꓔꓲ ꓥꓳ ꓞꓲ ꓠꓬꓲ ꓘꓳꓼ ꓡꓰ ꓖꓳ ꓡꓱ ꓐꓯ ꓥ ꓟꓲ ꓬꓰ-ꓢꓴ ꓟꓲꓽ ꓙꓬ ꓠꓯꓸꓼ ꓗꓪ ꓬꓰ ꓢꓲ ꓟꓽ ꓓ ꓟꓽ ꓢ ꓔꓲ ꓠꓶꓽ ꓣꓳ ꓫꓵꓽ꓿ ꓔꓲ ꓗꓹ ꓔꓲ ꓧꓶꓸ ꓠꓬ ꓣꓳ ꓮ ꓔꓯ ꓔꓯ ꓠꓻ ꓔꓬ ꓕꓯ ꓪꓴꓸ ꓓꓴ ꓤ ꓔꓯ ꓘꓳꓼ ꓔꓬ ꓕꓯ ꓪꓴꓸ ꓟ ꓔꓯ ꓮꓽ ꓘꓴꓷꓼ ꓗꓹ ꓣꓳ ꓡꓯ ꓐꓱ ꓫꓵꓽ ꓥꓳ ꓡꓰ ꓮꓽ ꓘꓴꓷꓼ ꓗꓹ ꓣꓳ ꓐꓯ ꓡ ꓡꓰ ꓢꓴ ꓟꓽ ꓙꓳ ꓡꓰ ꓐꓯ ꓪꓴꓸ ꓟ ꓔꓯ ꓮꓽ ꓘꓴꓷꓼ ꓗꓹ ꓣꓳ ꓢꓲ ꓟꓲ ꓟꓬ ꓥ ꓪꓽ ꓘꓴ ꓠꓬ ꓟꓽ ꓖꓰ ꓗꓹ ꓪꓴꓸ ꓡꓰ ꓗꓹ ꓣꓳ ꓫꓵꓽ꓿ ꓮ ꓔ ꓢ ꓐꓯ ꓕꓽ ꓪꓴꓸ ꓓꓴ ꓘꓪ ꓟꓽ ꓑꓶꓸ ꓓꓴ ꓣꓳ ꓙꓵꓻ ꓠꓲꓹ ꓟ ꓠꓬ ꓮ ꓔꓯ ꓪꓴꓸ ꓔꓲ ꓪꓴꓸ ꓑ ꓗ ꓠꓬꓲ ꓫꓵꓽ ꓠꓯ ꓥꓳ ꓡꓰ꓿ ꓮ ꓡ ꓬꓲ ꓚ ꓐꓯ ꓡ ꓣꓳ ꓙꓵꓻ ꓠꓲꓹ ꓟ ꓙꓳ ꓓ ꓠꓴ ꓟ ꓠꓬ ꓥꓪ ꓪꓴꓸ ꓓꓴ ꓪ ꓔꓯ ꓠ ꓠꓬ ꓖꓳ ꓡꓱ ꓐꓯ ꓥ ꓟꓲ ꓢꓲ ꓒꓽ ꓬꓰ-ꓢꓴ ꓟꓲꓽ ꓙꓬ ꓠꓯꓸꓼ ꓗꓪ ꓖꓰ ꓢꓲ ꓥꓪ ꓬꓲ ꓔꓯ ꓫꓱꓸ ꓖꓶ ꓗꓷ ꓕꓯ ꓥꓪ ꓠꓻ ꓓꓴ ꓟ ꓓꓻ ꓬꓲ ꓥꓳ꓾ ꓓꓻ ꓡ ꓥꓳ ꓮ ꓡꓲ ꓐꓯ ꓥ ꓟꓲ ꓪꓴꓸ ꓡꓰ ꓙꓳ ꓓꓴ ꓫꓵꓽ ꓠꓯ ꓮ ꓡ ꓬꓲ ꓕꓲ ꓤ ꓟꓶ ꓤ ꓟ ꓠꓬ ꓮ ꓔꓯ ꓤ ꓠꓶꓽ ꓗꓷ ꓕꓯ ꓙꓳ ꓡꓰ ꓬꓲ ꓠꓯꓸꓼ ꓗꓪ ꓢꓲꓽ ꓧꓳꓸ ꓔꓬ ꓟ ꓠꓻ ꓓꓴ ꓠꓬ ꓚ ꓠꓹ ꓠꓹ ꓢꓯꓼ ꓬꓲ ꓔꓱꓹ ꓓꓻ ꓣꓳ ꓫꓵꓽ ꓢꓯꓼ ꓓꓻ ꓬꓰ ꓐꓯ ꓡ ꓣꓳ ꓠꓬ ꓮꓽ ꓘꓶꓸ ꓟꓽ ꓢꓷꓸ ꓓ ꓥꓳ ꓡꓰ꓿ ꓮ ꓔ ꓢꓸ ꓐꓯ ꓡ ꓠꓬ ꓣꓳ ꓠꓻ ꓓꓴ ꓙꓳ ꓕꓽ ꓥ ꓟꓲ ꓠꓬ ꓞꓲ ꓙꓽ ꓓꓳ ꓔꓲ ꓫꓵꓽ ꓫꓵꓽ ꓬꓲ ꓢꓲ ꓮꓽ ꓙꓽ ꓙꓽ ꓓꓻ ꓬꓰ ꓟꓽ ꓢꓲ ꓣꓳ ꓠꓬ ꓪꓴꓸ ꓟ ꓠꓬ ꓣꓳ ꓢꓷꓸ ꓓ꓿ ꓪꓴꓸ ꓐꓯ ꓗꓷ ꓢꓯꓼ ꓓꓻ ꓬꓰ ꓠꓴ ꓟ ꓔꓯ ꓧꓶꓸ ꓧꓶꓸ ꓠꓬ ꓣꓳ ꓟꓴꓽ ꓗꓪ ꓠꓬ ꓫꓸ ꓠꓹ ꓟ ꓥꓳ ꓡꓰ꓿ ꓟꓶ ꓟꓶ ꓗꓳꓸ ꓓꓵ ꓗꓷ ꓟꓽ ꓢ ꓔꓯ ꓫꓵꓽ ꓫꓵꓽ ꓗꓷ ꓠꓬ ꓔꓯ ꓫꓸ ꓟꓽ ꓛꓳꓹ ꓤ ꓠꓬ ꓟꓽ ꓓ ꓪꓴꓸ ꓡꓰ ꓓꓳ ꓫꓵꓽ꓿ ꓮ ꓡ ꓞꓳ ꓤ ꓔꓲ ꓣꓳ ꓔꓯ ꓘꓴ ꓢꓲ ꓥꓳ ꓡꓰ ꓣꓳ ꓬꓲꓻ ꓟ ꓐꓯ ꓗꓷ ꓣꓳ ꓬꓰ ꓐꓯ ꓗꓷ ꓔꓲ ꓣꓳ ꓔꓯ ꓘꓴ ꓢꓲ ꓫꓸ ꓛꓳꓹ ꓝꓲ ꓤ ꓢꓲ ꓔꓲ ꓡꓰ ꓛꓳꓹ ꓔꓲ ꓡꓰ ꓮ ꓡꓲ ꓔ ꓗꓳ ꓓꓵꓽ ꓟ ꓔꓯ ꓢꓯꓼ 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 ꓪꓴꓸ ꓡꓰ ꓗꓳ ꓫꓵꓽ꓿ ꓮ ꓡ ꓖꓳ ꓟ ꓡꓰ ꓕꓲ ꓤ ꓟꓶ ꓤ ꓟ ꓔꓯ ꓥ ꓟꓲ ꓥꓳ ꓡꓰ ꓢꓯꓼ ꓪꓴꓸ ꓡꓰ ꓓꓰ ꓓꓻ ꓬꓰ ꓡꓰ ꓟꓽ ꓢꓷꓸ꓿ ꓪꓴꓸ ꓐꓯ ꓗꓷ ꓕꓲ ꓘꓪ ꓠꓬ ꓪꓴꓸ ꓡꓰ ꓓꓰ ꓓꓻ ꓬꓰ ꓐꓯ ꓥꓳ ꓡꓰ ꓕꓲ ꓕꓪ ꓢꓯꓼ ꓓꓻ ꓬꓰ ꓫꓵꓽ꓿ ꓖꓳ ꓟ ꓡꓰ ꓐꓰ ꓣꓳ ꓠꓻ ꓓꓴ ꓟ ꓔꓯ ꓡꓰ ꓪꓴꓸ ꓡꓰ ꓓꓻ ꓬꓲ ꓝꓲ ꓟꓽ ꓗꓴ ꓔꓯ ꓪꓴ-ꓢ ꓠꓲ ꓠꓬ ꓬꓰ-ꓢꓴ ꓠꓲ ꓓꓻ ꓬꓲ ꓝꓲ ꓗꓴ ꓔ ꓡꓰ ꓙꓲˍ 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 ꓠꓯ ꓪꓴꓸ ꓐꓯ ꓗꓷ ꓣꓳ ꓠꓬ ꓫꓵꓽ ꓙꓳ ꓧꓪꓽ ꓙꓳ ꓟ ꓑꓶꓸ ꓓꓴ ꓣꓳ ꓟꓲ ꓠꓯ ꓞꓳ ꓤ ꓠꓬ ꓪꓴꓸ ꓟ ꓘꓶꓸ ꓐꓯ ꓗꓴ ꓔ ꓥꓪ ꓖꓶ ꓫꓵꓽ ꓙꓳ ꓧꓪꓽ ꓙꓳ ꓟ ꓑꓶꓸ ꓓꓴ ꓬꓲ ꓚ ꓐꓯ ꓡ ꓪꓴꓸ ꓟ ꓮꓽ ꓢꓳ ꓑ ꓐꓯ ꓟ ꓡꓰ ꓮꓽ ꓚꓬꓴ ꓑꓬ ꓛꓬ ꓔꓲ ꓫꓵꓽ ꓔꓲ ꓗ ꓣꓳ ꓫꓵꓽ꓿ ꓮ ꓡ ꓠꓲꓹ ꓫꓵꓽ ꓬꓲ ꓠꓬ ꓠꓲꓹ ꓫꓵꓽ ꓐꓯ ꓡ ꓠꓬ ꓕꓲ ꓘꓳꓼ ꓡꓰ ꓟꓽ ꓥ ꓠꓬꓲꓽ ꓘꓳꓼ ꓡꓰ ꓟꓽ ꓥ ꓬꓲ ꓞꓲ ꓘꓳꓼ ꓠꓻ ꓔꓱꓹ ꓫꓵꓽ꓿ ꓣꓳ ꓘꓴꓽ ꓠꓯꓸꓼ ꓗꓪ ꓠꓻ ꓓꓴ ꓓꓰꓽ ꓟꓽ ꓥ꓿ ꓖꓳ ꓟ ꓡꓰ ꓐꓰ ꓮꓽ ꓟꓶ ꓟꓶ ꓔꓳꓹ ꓣꓳ ꓔꓱꓹ ꓫꓵꓽ ꓥꓳ ꓡꓰ ꓫꓵꓽ ꓪꓴ ꓥ ꓠꓬ ꓣꓳ ꓤ ꓣꓳ ꓠꓱ ꓑꓶꓸ ꓓꓴ ꓮꓽ ꓟꓯꓹ ꓫꓵꓽ꓿ ꓕꓲ ꓓꓰꓽ ꓙꓵꓹ ꓗꓪ ꓕꓲ ꓤ ꓟꓶ ꓤ ꓠꓯꓸꓼ ꓗꓪ ꓒꓬꓱꓼ ꓔꓬ ꓟ ꓠꓬ ꓠꓻ ꓓꓴ ꓫꓵꓽ ꓪꓴ꓿ ꓪꓴꓸ ꓐꓯ ꓗꓷ ꓔꓲ ꓑꓹ ꓣꓳ ꓘꓴꓽ ꓠꓯꓸꓼ ꓗꓪ ꓒꓬꓱꓼ ꓔꓬ ꓟ ꓠꓬ ꓫꓵꓽ ꓫꓵꓽ ꓪꓴ ꓥ꓿ ꓪꓴꓸ ꓟ ꓔꓯ ꓣꓳ ꓢꓷꓸ ꓗꓴ ꓠꓴ ꓓꓳ ꓫꓵꓽ ꓥ ꓠꓬ ꓒꓴ ꓫꓵ ꓟꓽ ꓥ ꓐꓯ ꓔꓲ ꓤ ꓟꓶ ꓤ ꓟ ꓡꓰ ꓔꓲ ꓠꓻ ꓓꓴ ꓥ ꓠꓬ ꓢꓷꓸ ꓠꓲꓹ ꓥ ꓠꓬ ꓢꓯꓼ ꓪꓽ ꓣꓱꓽ ꓬꓯꓼ ꓟ ꓘꓶꓸ ꓙꓳ ꓫꓵꓽ꓿ ꓖꓳ ꓡꓱ ꓐꓯ ꓥ ꓟꓲ ꓖꓳ ꓡꓱ ꓫꓵꓽ ꓣꓱꓽ ꓬꓯꓼˍ ꓟ ꓢꓯꓼ ꓪꓽ ꓒꓴ ꓫꓵꓻ ꓮꓸ ꓫꓵ ꓐꓯ ꓥ ꓟꓲ ꓬꓰ-ꓢꓴ ꓟꓲꓽ ꓙꓬ ꓗꓪ ꓛꓲ ꓕꓯ ꓫꓬꓻ ꓡꓰ ꓓꓴˍ ꓓꓰꓽ ꓥꓳ꓿ ꓢꓲꓽ ꓫꓬ ꓕꓳ ꓮꓽ ꓟꓯꓹ ꓝꓲꓸ ꓠꓯꓸꓼ ꓗꓪ ꓥꓳ ꓠꓯꓸ ꓛꓳꓽ ꓠꓬꓲ ꓕꓯ ꓬꓰ-ꓢꓴ ꓗꓪ ꓐꓰ ꓫꓬꓹ ꓗꓷ ꓟ ꓥ ꓠꓬꓲ ꓬꓰ-ꓢꓴ ꓟꓲ ꓗꓪ ꓐꓰ ꓫꓬꓹ ꓗꓷ ꓟ ꓥꓳ ꓡꓯ꓿ ꓥ ꓠꓬꓲ ꓬꓰ-ꓢꓴ ꓟꓲ ꓗꓪ ꓐꓰ ꓘꓴꓻ ꓕꓯ ꓙꓳ ꓥꓳ ꓡꓯ꓿ ꓐꓹ ꓐ ꓠꓲ ꓮꓸ ꓫꓵ ꓥ ꓟꓲ ꓫꓬꓹ ꓖꓶˍ ꓥꓳ ꓐꓱ ꓫꓵ꓿ ꓪꓴꓸ ꓡ ꓣꓳ ꓠꓬꓲ ꓬꓲ ꓓꓯ ꓓꓰ ꓘꓴ ꓓꓳ ꓫꓵ꓿ ꓣꓳ ꓠꓬꓲ ꓮꓸ ꓫꓵ ꓘꓴ ꓬꓰ ꓮ ꓔꓯ ꓗ ꓡ ꓕꓽ ꓮ ꓠ ꓠꓴ ꓠꓬ ꓪꓴꓸ ꓠꓬꓲ ꓞꓲꓼ ꓟ ꓮꓽ ꓠꓲꓹ ꓫꓵ ꓠꓲꓹ ꓡ ꓠꓴ ꓓꓯ ꓪꓴꓸ ꓟ ꓖꓴꓽ ꓠꓴ ꓪꓴꓸ ꓟ ꓔꓲ ꓕꓲ ꓧꓶ ꓓꓳ ꓠꓯ ꓪꓽ ꓘꓴ ꓟꓶ ꓙꓬ ꓟꓽ ꓕꓱ ꓥ ꓡꓰ ꓠꓬꓲ ꓞꓲꓼ ꓟ ꓧꓶ ꓕꓯ ꓕꓱ ꓫꓵ꓿ ꓣꓳ ꓢꓷꓸ ꓠꓲꓹ ꓟꓬꓽ ꓠꓬꓲ ꓙꓳ ꓡ ꓕꓽ ꓟꓬꓽ ꓠꓬꓲ ꓡꓯꓽ ꓧꓪ ꓢꓲ ꓪꓴꓸ ꓫꓵꓽ ꓗ ꓣꓱ ꓫꓵ꓿ ꓕꓲ ꓧꓪꓹ ꓪ ꓠꓬꓲ ꓣꓳ ꓕꓲ ꓧꓪꓹ ꓪ ꓡ ꓞꓳ ꓕꓲ ꓣꓳ ꓔꓯ ꓫꓸ ꓪ ꓕꓱ ꓕꓽ ꓮ ꓡꓲ ꓔ ꓐꓯ ꓡ ꓮ ꓠ ꓛꓳ ꓒꓯꓹ ꓣꓳ ꓠꓲꓹ ꓔꓯ ꓒ ꓪꓴꓸ ꓕꓱ ꓕꓯ ꓕꓱ ꓡꓰ ꓟꓽ ꓕꓱ ꓓꓳ ꓕꓯ ꓪꓴꓸ ꓡꓰ ꓣꓳ ꓬꓲ ꓠꓲ ꓣꓳ ꓔꓯ ꓮ ꓡꓲ ꓕꓱ ꓡ ꓡ ꓐꓯ ꓮ ꓠꓽ ꓟꓲ ꓟꓶ ꓘꓶ ꓠꓽ ꓦꓲ ꓟ ꓠꓽ ꓢꓲ ꓮ ꓡ ꓡꓰ ꓟꓽ ꓡꓯꓼ ꓡꓳ ꓟ ꓮ ꓡ ꓔꓲ ꓫꓵ ꓡꓳ ꓟ ꓪꓴꓸ ꓡꓰ ꓕꓱ ꓫꓵ꓿ ꓬꓲ ꓚ ꓐꓯ ꓡ ꓮ ꓡꓲ ꓔ ꓐꓯ ꓡ ꓡ ꓞꓳ ꓟ ꓠꓬ ꓓꓻ ꓡ ꓠꓴ ꓟ ꓔꓯ ꓬꓰ-ꓢꓴ ꓗꓪ ꓐꓰ ꓟꓷꓽ ꓠꓷꓹ ꓗꓪ ꓚꓳ ꓔꓯ ꓠꓷꓹ ꓡꓰ ꓓꓳ ꓟ ꓗꓴ ꓤ ꓥ ꓡꓰ꓿ ꓮ ꓢꓴ ꓮ ꓡꓲ ꓓꓰ ꓕꓱ ꓐꓯ ꓡ ꓮ ꓡ ꓡꓰ ꓫꓵ ꓡꓳ ꓪꓴꓸ ꓟ ꓓꓰ ꓥ ꓡꓰ ꓪꓴꓸ ꓟ ꓓꓰ ꓕꓱ ꓗꓴ ꓓꓳ ꓫꓵ꓿ ꓮ ꓡ ꓣꓳ ꓕꓲ ꓧꓶ ꓪꓴꓸ ꓠꓬꓲ ꓣꓳ ꓠꓯꓸꓼ ꓗꓪ ꓠꓻ ꓓꓴ ꓮ ꓔꓯ ꓔꓳꓹ ꓜꓳꓽ ꓠꓬꓹ ꓔꓯ ꓪꓴꓸ ꓓꓴ ꓤ ꓮ ꓔꓯ ꓘꓳꓼ ꓦꓲ ꓟ ꓤ ꓮ ꓔꓯ ꓘꓳꓼ ꓗꓷ ꓔꓬ ꓕꓯ ꓮ ꓡꓲ ꓐꓯ ꓥ ꓟꓲ ꓕꓲ ꓟ ꓠꓽ ꓬꓰ-ꓢꓴ ꓗꓪ ꓐꓰ ꓥꓪ ꓠꓽ ꓓꓻ ꓡꓰꓳ ꓪꓴꓽ ꓘꓹ ꓠꓯ ꓐꓱ ꓫꓵ ꓥꓳ ꓡꓰ ꓪꓴꓽ ꓘꓹ ꓠꓯ ꓐꓯ ꓡ ꓖꓳ ꓡꓱ ꓟꓽ ꓐꓯ ꓐꓯ ꓥꓳ ꓡꓰ ꓥꓪ ꓠꓽ ꓕꓱ ꓡꓱ ꓠꓻ ꓔꓬ ꓟ ꓑꓶꓸ ꓓꓴ ꓕꓲ ꓑꓹ ꓠꓽ ꓕꓱ ꓡꓱ ꓓꓳꓽ ꓢꓲ ꓕꓱ ꓡꓱ ꓬꓰ ꓢꓲ ꓕꓱ ꓡꓱ ꓔ ꓠꓬꓹ ꓓꓴ ꓥꓳ꓿ ꓪꓴꓸ ꓟ ꓪꓴꓸ ꓠꓶꓸ ꓗꓪ ꓡꓰ ꓛꓳ ꓔꓬ ꓫꓵ꓿ ꓖꓳ ꓟ ꓑꓶꓸ ꓓꓴ ꓣꓳ ꓠꓬ ꓙꓵꓻ ꓠꓲꓹ ꓟ ꓮ ꓔꓯ ꓔꓲ ꓠꓬ ꓮ ꓔ ꓢꓯꓸ ꓐꓯ ꓣꓳ ꓦ ꓡꓱ ꓢꓴ ꓐꓯ ꓟ ꓠꓬ ꓢꓴ ꓔ ꓔꓲ ꓟꓽ ꓫꓱꓸ ꓡꓯꓽ ꓘꓳ ꓡꓳ ꓥꓳ ꓡꓰ꓿ ꓟꓽ ꓦ ꓡꓱ ꓢꓴ ꓔ ꓔꓲ ꓟꓽ ꓫꓱꓸ ꓡꓯꓽ ꓘꓳ꓿ ꓕꓲ ꓗꓹ ꓕꓲ ꓧꓪꓹ ꓠꓬ ꓣꓳ ꓡꓰ ꓔ ꓐꓯ ꓡ ꓥꓪ ꓦ ꓡꓱ ꓟ ꓬꓰ-ꓢꓴ ꓥ ꓠꓬ ꓥꓪ ꓦ ꓡꓱ ꓟ ꓪꓴ-ꓢ ꓠꓬ ꓮꓸ ꓫꓵ ꓐꓯ ꓪꓴꓽ ꓡꓳꓹ ꓬꓰ ꓟ ꓪꓴꓽ ꓡꓳꓹ ꓬꓰ ꓟ ꓐꓯ ꓡ ꓔꓯ ꓠꓶꓸ ꓠꓶꓸ ꓡꓰ ꓪꓴꓽ ꓫꓵ ꓟꓽ ꓥ ꓚ ꓥꓳ ꓡꓰ ꓟꓶ ꓟꓶ ꓪꓴꓽ ꓫꓵ ꓟꓲ ꓠꓯ ꓕꓯ ꓢꓲ ꓡꓰ ꓪꓴꓽ ꓫꓵ ꓟꓲ ꓠꓯ ꓡꓰ ꓡꓲ ꓚꓰꓼ ꓢꓴ ꓮꓸ ꓫꓵ ꓟꓲ ꓬꓲ ꓐ ꓡ ꓢꓴ ꓥꓳ ꓡꓰ꓿ ꓮꓸ ꓫꓵ ꓟꓲ ꓖꓶ ꓐ ꓡ ꓢꓴ ꓣꓳ ꓔꓯ ꓦꓬꓼ ꓔꓯ ꓦꓬꓼ ꓪꓽ ꓘꓴ ꓠꓬ ꓡ ꓢꓲ ꓫꓱꓸ ꓗꓷ ꓬꓰ ꓔꓯ ꓥꓳ ꓡꓯ꓿ ꓬꓰ-ꓢꓴ ꓠꓽ ꓮꓸ ꓫꓵ ꓟꓲ ꓬꓲ ꓐ ꓡ꓾ ꓬꓰ-ꓢꓴ ꓠꓴ ꓠꓬ ꓪꓽ ꓠꓬꓲˍ ꓟ ꓥꓳ꓿ ꓪꓴ-ꓢ ꓠꓴ ꓠꓽ ꓕꓲ ꓞꓲꓼ ꓕꓲ ꓑ ꓟ ꓪꓴ-ꓢ ꓥꓳ ꓡꓯ꓿ ꓥꓪ ꓠꓴ ꓔꓯ ꓮꓸ ꓫꓵ ꓥ ꓟꓲ ꓖꓶ ꓐ ꓡ꓾ ꓮꓸ ꓫꓵ ꓥ ꓟꓲ ꓬꓲꓻ ꓙ ꓐ ꓡ꓿ ꓟꓶ ꓟꓶ ꓫꓱꓸ ꓖꓶ ꓔꓬ ꓮ ꓑ ꓦꓲ ꓘꓴ ꓡꓻ ꓕꓽ ꓠꓬ ꓮ ꓠꓽ ꓪꓴꓸ ꓒꓴ ꓟ ꓮ ꓕꓽ ꓢꓲ ꓝꓱꓹ ꓢꓲ ꓮ ꓡ ꓣꓳ ꓦ ꓡꓱ ꓢꓴ ꓠꓽ ꓔꓯ ꓟꓷꓽ ꓠꓷꓹ ꓕꓱˍ ꓟ ꓫꓱꓸ ꓖꓶˍ ꓟ ꓐꓰ ꓕꓱˍ ꓟ ꓐꓰ ꓬꓲꓻ ꓔꓬ ꓟ ꓒꓬꓱꓼ ꓔꓬ ꓟ ꓠꓬ ꓮ ꓔꓯ ꓪꓴꓸ ꓔꓲꓸ ꓪꓴꓸ ꓑ ꓗꓷ ꓠꓬꓲ ꓫꓵꓽ ꓟꓽ ꓪꓽ ꓠꓬ ꓣꓳ ꓠꓬ ꓟꓲꓽ ꓦꓲ ꓔꓯ ꓕꓴꓽ ꓠꓬ ꓪꓽ ꓡꓰ ꓗ ꓠꓬꓲ ꓫꓵꓽ ꓠꓯ ꓥꓪ ꓠꓴꓽ ꓪꓴ-ꓢ ꓠꓽ ꓟꓶ ꓟꓶ ꓪꓴꓽˍ ꓟ ꓥꓪ ꓠꓴꓽ ꓪꓴ-ꓢ ꓠꓽ ꓮꓸ ꓫꓵ ꓥ ꓟꓲ ꓖꓶ ꓐ ꓡ ꓟ ꓪꓴꓸ ꓐꓯ ꓖꓶ ꓥ ꓠꓯꓸꓼ ꓗꓪ ꓠꓽ ꓮꓸ ꓫꓵ ꓡꓰ ꓟꓽ ꓙꓳ꓿ ꓢ ꓗꓷ ꓟ ꓡꓰ ꓢꓯꓸ ꓗꓷ ꓦꓲ ꓥꓳ ꓡꓰ ꓢꓴ ꓫꓵꓸ ꓦꓴ ꓫꓵꓽ ꓢꓲ ꓪꓴꓽ ꓦꓴ ꓫꓵꓽ ꓕꓱ ꓔꓬ ꓟ ꓠꓽ ꓟꓷꓽ ꓠꓷꓹ ꓗꓪ ꓚꓳ ꓪꓴ-ꓢ ꓠꓽ ꓮꓸ ꓫꓵ ꓡꓰ ꓖꓶ ꓐ ꓡ ꓟ ꓪꓴ-ꓢ꓿ ꓪꓴ-ꓢ ꓠꓽ ꓠꓬ ꓞꓲꓼ ꓟꓸ ꓒ ꓕꓯ ꓢ ꓠꓬ ꓞꓲꓼ ꓟꓸ ꓒ ꓓꓽ ꓟ ꓪꓴꓸ ꓐꓯ ꓖꓶ ꓥ ꓦꓲ ꓟ ꓠꓹ ꓟ ꓠꓽ ꓟꓶ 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 ꓫꓵꓸ ꓠꓬꓲ ꓘꓳ ꓢ ꓘꓳ ꓛꓲ ꓡꓳ ꓕꓲ ꓟ ꓠꓲ ꓔꓲ ꓫꓵꓽ ꓡ ꓠꓲ ꓟꓽ ꓢꓷ꓿ ꓪꓴꓸ ꓐꓯ ꓖꓶ ꓣꓳ ꓟꓸ ꓟꓲ ꓗꓪ ꓵ ꓕꓯ ꓣꓳ ꓦ ꓡꓱ ꓔꓬ ꓟ ꓪꓴ-ꓢ ꓠꓬ ꓮꓸ ꓫꓵ ꓥ ꓟꓲ ꓫꓬꓹ ꓖꓶ ꓐ ꓡ ꓟ ꓮ ꓡ ꓣꓳ ꓠꓬ ꓮ ꓔꓯ ꓪꓴꓸ ꓔꓲꓸ ꓪꓴꓸ ꓑ ꓗꓷ ꓠꓬꓲ ꓫꓵꓽ ꓥꓳ ꓡꓰ ꓦ ꓡꓱ ꓔꓬ ꓐꓯˍ ꓟ ꓐꓰ ꓬꓲ ꓬꓲ ꓐ ꓡ ꓟ ꓐꓰ ꓣꓳ ꓚꓵ ꓚꓵ ꓫꓵꓽ ꓪꓴ ꓔꓳꓹ ꓜꓳꓽ ꓔꓬ ꓟ ꓣꓳ ꓚꓵ ꓚꓵ ꓒꓬꓱꓼ ꓔꓬ ꓟ ꓣꓳ ꓚꓵ ꓚꓵ ꓞꓳ ꓫꓱꓽ ꓔꓬ ꓟ ꓠꓬ ꓮ ꓔꓯ ꓟꓽ ꓪꓽ ꓡꓯꓽ ꓘꓪ ꓟꓽ ꓫꓱꓸ ꓡꓯꓽ ꓘꓪ ꓣꓳ ꓠꓬ ꓮ ꓩꓴ ꓡꓰ ꓟꓲꓽ ꓦꓲ ꓓꓰꓽ ꓕꓴ ꓠꓬꓲ ꓫꓵꓽ ꓗ ꓬꓰ ꓖꓳ ꓟ ꓑꓶꓸ ꓓꓴ ꓢꓴ ꓐꓰ ꓟꓽ ꓪꓽ ꓡꓯꓽ ꓘꓳˍ ꓟ ꓑꓶꓸ ꓓꓴ ꓣꓳ ꓦ ꓡꓱ ꓢꓴ ꓐꓯ ꓕꓽ ꓠꓬ ꓬꓰ-ꓢꓴ ꓔꓯ ꓙꓵꓻˍ ꓟ ꓪꓴ-ꓢ ꓔꓯ ꓙꓵꓻˍ ꓟ ꓙꓵꓻ ꓠꓲꓹ ꓟ ꓠꓬ ꓮ ꓔꓯ ꓔꓲ ꓠꓬꓲ ꓟꓴ ꓠꓬꓲ ꓔ ꓣꓳ ꓮ ꓔꓯ ꓔꓲ ꓫꓵꓽ ꓗ ꓡ ꓐꓯ ꓠꓬ ꓞꓲ ꓟꓸ ꓒ ꓣꓳ ꓮ ꓔꓯ ꓔꓲ ꓫꓵꓽ ꓗ ꓡ ꓐꓯ ꓢꓷꓸ ꓠꓲꓹ ꓖꓳ ꓟ ꓔꓯ ꓔꓲ ꓪꓽ ꓪꓴꓽ ꓘꓳ ꓬꓰ ꓕꓯ ꓣꓳ ꓠꓬ ꓪꓴ-ꓢ ꓗꓪ ꓐꓰ ꓮ ꓔꓯ ꓔꓯ ꓶꓼ ꓞꓹ ꓓꓴ ꓗꓷ ꓡꓰ ꓫꓵꓽ꓿ ꓮ ꓔ ꓢ ꓐꓯ ꓕꓲ ꓤ ꓟꓶ ꓤ ꓟ ꓡꓰ ꓬꓲ ꓟꓲ ꓠꓯ ꓢꓷꓸ ꓠꓲꓹ ꓥꓳ ꓡꓰ ꓠꓬ ꓞꓲ ꓟꓸ ꓒ ꓘꓴ ꓠꓯꓸ ꓗꓪ ꓮ ꓡꓲ ꓥ ꓟꓲ ꓟꓽ ꓓ ꓡꓳ꓿ ꓬꓲ ꓟꓶ ꓓꓯꓽ ꓢꓲ ꓬꓰ-ꓢꓴ ꓔꓯ ꓟꓶ ꓓꓯꓽ ꓢꓲ ꓟꓳꓻ ꓓꓯꓽ ꓢꓲ ꓓꓻ ꓡꓰˍ ꓟ꓿ ꓮ ꓡ ꓬꓰ-ꓢꓴ ꓟꓲꓽ ꓙꓬ ꓠꓯꓸꓼ ꓗꓪ ꓖꓰ ꓕꓯ ꓠꓬ ꓣꓳ ꓠꓯꓸꓼ ꓗꓪ ꓔꓳꓹ ꓜꓳꓽ ꓔꓬ ꓟ ꓮꓽ ꓙꓵ ꓫꓵꓽ ꓪꓴ ꓠꓬ ꓫꓬꓻ ꓡꓰˍ ꓟ ꓫꓬꓻ ꓡꓰ ꓓꓴ ꓥꓳ ꓐꓯ ꓠꓲ ꓟꓸ ꓟꓲ ꓗꓪ ꓖꓶ ꓙꓳˍ ꓣꓳ ꓢꓷꓸ ꓖꓶ ꓢꓷꓸ ꓔ ꓖꓳ ꓡꓱ ꓐꓯ ꓥ ꓟꓲ ꓣꓳ ꓠꓬ ꓬꓲ ꓟꓽ ꓐ ꓡ ꓥꓳ ꓡꓰ ꓔꓶ ꓬꓲ ꓟꓽ ꓐ ꓡ꓿ ꓣꓳ ꓫꓱꓸ ꓖꓶ ꓔꓬ ꓟ ꓠꓬ ꓮ ꓔꓯ ꓟꓷꓽ ꓠꓷꓹ ꓗꓪ ꓚꓳꓸ ꓡꓰ ꓗꓹ ꓬꓰ꓿ ꓖꓳ ꓟ ꓐꓴ ꓐꓴ ꓣꓳ ꓜꓶꓻ ꓦꓬꓼ ꓠꓬꓲ ꓗꓪ ꓥ ꓟꓲ ꓮ ꓔꓯ ꓜ ꓟꓳ ꓓꓴ꓿ ꓮ ꓡ ꓬꓰ-ꓢꓴ ꓠꓯꓸ ꓗꓪ ꓡꓻ ꓕꓯ ꓥ ꓟꓲ ꓣꓳ ꓠꓬ ꓪ ꓠꓲꓹ ꓫꓵˍ ꓟ ꓐꓰ ꓣꓱꓽ ꓬꓯꓼˍ ꓟ ꓠꓬ ꓮ ꓔꓯ ꓟꓽ ꓪꓽ ꓡꓯꓽ ꓘꓳˍ ꓥꓳ ꓡꓰ꓿ ꓮ ꓡ ꓣꓳ ꓠꓬ ꓪ ꓠꓲꓹ ꓫꓵˍ ꓟ ꓑꓶꓸ ꓓꓴ ꓟꓬꓽ ꓠꓬꓲ ꓖꓬ ꓟ ꓮ ꓠ ꓪꓴ-ꓢ ꓠꓴ ꓔꓯ ꓥꓪ ꓔꓲ ꓦꓬꓼ ꓡꓰ ꓔꓲ ꓦꓬꓼ ꓠꓽ ꓦꓬꓼ ꓠꓬꓲ ꓔꓲ ꓦꓬꓼ ꓡꓰ ꓟꓽ ꓞꓰꓻ ꓠꓴ ꓔꓯ ꓫꓱꓸ ꓖꓶ ꓠꓬꓹ ꓥꓳ ꓔꓯ ꓢꓴˍ ꓐꓯ ꓮꓸ ꓫꓵ ꓡꓰ ꓟꓲꓽ ꓪꓴꓸ ꓠꓬꓲ ꓢ ꓢꓳ ꓫꓵꓽ ꓪ ꓬꓰ ꓥ ꓐꓯ ꓕꓱ ꓡꓰ ꓥꓳ ꓡꓰ ꓥ ꓠꓽ ꓕꓱ ꓡꓰ ꓕꓱ ꓡꓰ ꓔꓳꓹ ꓜꓳꓽ ꓠꓬ ꓢꓴ ꓪꓽ ꓘꓴ ꓠꓬ ꓡꓰ ꓟꓽ ꓡ ꓢꓴ ꓟ ꓠꓬ ꓪꓴꓸ ꓠꓬꓲ ꓢ ꓠꓬ ꓠꓴ ꓟ ꓥꓳ ꓡꓰ ꓥ ꓕꓲ ꓠꓬꓲ ꓡꓰ ꓕꓲ ꓠꓬꓲ ꓠꓴ ꓟꓲꓽ ꓙꓬ ꓗꓪ ꓫꓱꓸ ꓖꓶ ꓪꓴꓸ ꓓꓴ ꓕꓴ ꓑꓳ ꓟ ꓟꓶ ꓟꓶ ꓙꓲ ꓠ ꓬꓲ ꓔꓬ ꓢꓴ ꓟ ꓠꓬ ꓕꓱ ꓡꓰ ꓗ ꓔꓬ ꓮ ꓟꓯꓹ ꓕꓱ ꓗꓴ ꓔ꓿ ꓮ ꓡ ꓥꓪ ꓔꓯ ꓠꓬ ꓕꓲ ꓟ ꓮ ꓔ ꓢꓲ ꓟꓽ ꓖꓶ ꓡ ꓢꓯ꓾ ꓥꓪ ꓠꓬ ꓕꓲ ꓟ ꓮ ꓔ ꓢꓲ ꓟꓽ ꓟꓶ ꓢꓯ꓾ ꓪꓴꓸ ꓡꓰ ꓕꓱ ꓗꓴ ꓓꓳ ꓫꓵꓽ꓿ ꓖꓳ ꓡꓱ ꓐꓯ ꓥ ꓟꓲ ꓖꓳ ꓡꓱ ꓫꓵꓽ ꓠꓬ ꓕꓲ ꓧꓶꓸ ꓧꓶꓸ ꓠꓬ ꓣꓳ ꓠꓬ ꓠꓲꓹ ꓫꓵˍ ꓟ ꓑꓶꓸ ꓓꓴ ꓣꓳ ꓠꓯꓸ ꓗꓪ ꓣꓱꓽ ꓬꓯꓼˍ ꓟ ꓟꓽ ꓥ ꓥ ꓥꓳ ꓡꓰ꓿ ꓕꓲ ꓤ ꓟꓶ ꓤ ꓟ ꓠꓬ ꓕꓲ ꓑ ꓬꓲ ꓠꓻ ꓔꓬ ꓟ ꓠꓬ ꓬꓲ ꓣꓱꓽ ꓬꓯꓼˍ ꓟ ꓖꓳ ꓬꓲ ꓠꓯꓸ ꓗꓪ ꓫꓵꓽ ꓪꓴ ꓓꓽ ꓟ ꓠꓻ ꓓꓴ ꓓꓽ ꓟ ꓙꓳˍ ꓢꓲ ꓖꓳ ꓠꓻ ꓓꓴ ꓟ ꓫꓬꓻ ꓡꓰ ꓠꓹ ꓟ ꓣꓱꓽ ꓬꓯꓼ ꓔꓬ ꓪꓴ ꓫꓵꓽ꓿ ꓖꓳ ꓕꓲ ꓑ ꓠꓯꓸ ꓗꓪ ꓬꓲ ꓒꓴ ꓫꓵ ꓟꓽ ꓓꓰꓽ ꓥꓳ ꓡꓰ꓿ ꓠꓲꓹ ꓑ ꓣꓱꓽ ꓬꓯꓼ ꓫꓵꓽ ꓶꓻ ꓤ ꓟꓽ ꓓꓰꓽ ꓔꓬ꓿ ꓬꓲ ꓠꓯꓸ ꓗꓪ ꓣꓱꓽ ꓬꓯꓼ ꓟ ꓠꓻ ꓓꓴ ꓓꓻ ꓡꓰˍ ꓟ ꓓꓰꓽ ꓓꓰꓽ ꓫꓵꓽ꓿ ꓕꓲ ꓗꓹ ꓕꓲ ꓗꓪ ꓠꓬ ꓣꓳ ꓟꓲꓽ ꓬꓰ ꓔꓬ ꓟ ꓣꓳ ꓬꓰ ꓔꓬ ꓟ ꓠꓬ ꓕꓲ ꓠꓶꓸ ꓪ ꓠꓲꓹ ꓫꓵˍ ꓟ ꓠꓬ ꓟꓶ ꓟꓶ ꓮ ꓡ ꓠꓲꓹ ꓫꓵˍ ꓟ ꓢꓲ ꓗꓹ ꓣꓱꓽ ꓫꓵꓽ ꓥꓳ ꓡꓰ ꓣꓱꓽ ꓬꓯꓼ ꓟ ꓟꓽ ꓥ ꓥ꓿ ꓪ ꓠꓹ ꓟ ꓔꓯ ꓡꓰ ꓡ ꓞꓳ ꓠꓬ ꓓꓴꓽ ꓙꓳ ꓫꓵꓽ꓿ ꓶꓻ ꓡꓰ ꓬꓰ-ꓢꓴ ꓠꓬ ꓟꓬꓽ ꓠꓬꓲ ꓢꓷꓸ ꓔ ꓥꓳ꓿ ꓥꓪ ꓢꓲ ꓠꓬ ꓟꓬ ꓶꓻ ꓡꓰ ꓶꓻ ꓔꓯ ꓠꓶꓸ ꓶꓻ ꓟꓽ ꓬꓰ ꓠꓬꓲ ꓒꓴ ꓥ ꓟꓲ ꓟꓽ ꓧꓪ ꓠꓬꓲ ꓮ ꓟꓶ ꓗꓪ ꓛꓲ ꓕꓲ ꓘꓪ ꓮꓽ ꓙꓵ ꓐꓴ ꓠꓲ ꓥꓳ ꓡꓰ ꓪꓴꓸ ꓡꓰ ꓦ ꓔꓬ ꓟ ꓑꓶꓸ ꓓꓴ ꓮ ꓓꓲ ꓜꓽ ꓠꓬꓲ ꓓꓳ ꓠꓬꓲ ꓟꓸ ꓟꓲ ꓢꓳ ꓠꓬꓲ ꓟꓸ ꓟꓲ ꓟ ꓠꓬꓲ ꓪꓴꓸ ꓡꓯꓼ ꓔꓲ ꓥꓳ꓿ ꓮ ꓶꓻ ꓡꓰ ꓬꓰ-ꓢꓴ ꓠꓬ ꓟꓶ ꓟꓶ ꓟꓲꓽ ꓦꓲ ꓕꓴꓽ ꓗꓴ ꓔ ꓬꓲ ꓪꓽ ꓪ ꓠꓹ ꓟ ꓔꓲ ꓥꓳ ꓡꓰ ꓔꓯ ꓥꓳ ꓑꓰꓽ ꓬꓲ ꓟꓽ ꓥ ꓐꓯ ꓕꓲ ꓫꓵꓽ ꓫꓵꓽ ꓶꓻ ꓤ ꓬꓲ ꓪꓴꓻ ꓬꓰ ꓕꓯ ꓮ ꓡꓲ ꓔ ꓐꓯ ꓡ꓿ ꓮ ꓠ ꓕꓲ ꓩꓴ ꓟ ꓐꓯ ꓖꓶ ꓶꓻ ꓤ ꓟ ꓬꓲ ꓪꓴꓻ ꓬꓰ ꓕꓽ ꓮ ꓠ ꓛꓳꓽ ꓒꓯꓹ ꓠꓴ ꓶꓻ ꓤ ꓟ ꓫꓵꓻ ꓟꓽ ꓙ ꓕꓱ ꓕꓲ ꓘꓪ ꓡꓰ ꓘꓰꓼ ꓘꓰꓼ ꓐꓰ ꓠꓲ ꓔꓯ ꓠꓶꓸ ꓔ ꓠꓴ ꓟ ꓡꓰ ꓡꓰ ꓟꓶ ꓟꓶ ꓕꓴꓽ ꓗꓴ ꓛꓲ ꓠꓴ ꓪꓴꓸ ꓡꓰ ꓗꓹ ꓠꓬ ꓡ ꓠꓴ ꓕꓲ ꓘꓪ ꓔꓲ ꓠꓶꓸ ꓠ ꓓꓴ ꓗꓹ ꓠꓬ ꓡ ꓢꓴ ꓠꓬ ꓟ ꓠꓴ ꓪꓴꓻ ꓡꓰ ꓟꓽ ꓪꓴꓻ ꓡꓳ ꓥ ꓧꓳꓽ ꓠꓲ ꓠꓴ ꓪꓴꓻ ꓖꓴ ꓫꓬ ꓥ꓿ ꓑꓰꓽ ꓬꓰ ꓐꓯ ꓖꓶ ꓣꓱꓽ ꓐꓯ ꓖꓶ ꓪꓴꓸ ꓡꓰ ꓔꓳ ꓫꓵꓽ ꓕꓱ ꓠꓴ ꓶꓻ ꓤ ꓟ ꓠꓽ ꓮꓸ ꓫꓵ ꓟꓽ ꓛꓵ꓿ ꓪꓴꓸ ꓡ ꓠꓬꓲ ꓣꓳ ꓟ ꓠꓲ ꓥꓪ ꓔꓴ ꓠꓲ ꓪꓴꓽ ꓠꓬꓹ ꓡ ꓥ ꓧꓪ ꓠꓲ ꓠꓯ ꓙꓵꓻ ꓠꓲ ꓡꓲ ꓔꓴ ꓖꓴ ꓠꓲ ꓠꓴ ꓢꓴ ꓚ ꓪꓴꓽ ꓠꓬꓲ ꓠꓯ ꓠꓬꓲ ꓔꓴ ꓛꓬ ꓡꓰ ꓟꓽ ꓖꓴ ꓡ꓿ ꓕꓱ ꓠꓴ ꓶꓻ ꓤ ꓟ ꓮꓸ ꓫꓵ ꓙꓵꓻ ꓡꓰ ꓟꓽ ꓙꓬ ꓠꓴ ꓟ ꓟꓽ ꓓ ꓟꓽ ꓢ ꓔꓲ ꓡꓰ ꓠꓬꓲ ꓢꓲ ꓥꓳ ꓡꓰ ꓮ ꓑ ꓪꓴꓽ ꓢꓲ ꓬꓲ ꓛꓲ ꓔꓱꓹ ꓗ ꓗꓷ ꓢꓲ ꓠꓬꓲ ꓠꓲ ꓑ ꓔꓲ ꓗ ꓗꓪ ꓖꓰ ꓟ ꓐꓯ ꓡ꓿ ꓳ ꓶꓻ ꓤ ꓟ ꓟꓲ ꓢꓲ ꓕꓲ ꓛꓳ ꓒꓯꓹ ꓟꓳꓻ ꓠꓴ ꓕꓲ ꓶꓻ ꓤ ꓟ ꓠꓽ ꓠꓴ ꓡꓳ ꓒꓱ ꓡꓳ ꓒꓱ ꓟꓲ ꓚꓰ ꓠꓹ ꓔ ꓟꓬꓱ ꓡꓳ ꓧꓪ ꓞꓹ ꓠꓬꓲ ꓠꓴ ꓕꓲ ꓡꓰ ꓫꓵ ꓟꓽ ꓟꓳꓻ ꓡ꓿ ꓟꓶ ꓟꓶ ꓙꓲˍ ꓠꓴ ꓟ ꓠꓽ ꓕꓲ ꓟ ꓢꓲ ꓔꓲ ꓤꓯ ꓟ ꓑꓮꓲ ꓬꓰ ꓐꓯ ꓗꓷ ꓕꓲ ꓕꓲ ꓢꓶꓽ ꓟ ꓠꓽ ꓠꓴ ꓟꓶ ꓟꓶ ꓒꓴ ꓫꓬ ꓟ ꓮꓽ ꓢꓳ ꓑ ꓠꓬ ꓡꓰ ꓕꓱ ꓮꓸ ꓫꓵ ꓡꓰ ꓔꓶ ꓟꓽ ꓒꓴ ꓡꓳꓹ ꓬꓰ ꓟ ꓔꓲ ꓑ ꓠꓬ ꓟꓶ ꓟꓶ ꓒꓴ ꓡꓳꓹ ꓬꓰ ꓟ ꓬꓲ ꓔꓯ ꓓꓰ ꓟꓲ ꓠꓯ ꓓꓯ ꓢ ꓟꓽ ꓓ ꓙꓲˍ ꓟ ꓡꓰ ꓕꓱ ꓫꓵ ꓪ ꓠꓲꓹ ꓫꓵˍ ꓟ ꓐꓶ ꓓꓴ ꓪꓴꓸ ꓡ ꓬꓲ ꓪꓴꓽ ꓠꓽ ꓪꓴꓽ ꓦ ꓠꓴ ꓟ ꓡꓲ ꓡꓲ ꓔꓴ ꓛꓲˍ ꓓꓰ ꓠꓴ ꓧꓪ ꓠꓲ ꓣꓳ ꓛꓳ ꓒꓯꓹ ꓧꓪ ꓠꓲ ꓟꓶ ꓟꓶ ꓪ ꓧꓪ ꓠꓲ ꓛꓳ ꓒꓯꓹ ꓐꓯ ꓓ ꓪꓴꓸ ꓡꓰ ꓕꓱ ꓔ ꓙꓲ ꓚ ꓠꓽ ꓛꓳ ꓒꓯꓹ ꓠꓴ ꓠꓴ ꓧꓪ ꓠꓲ ꓙꓲ ꓧꓪ ꓠꓲ ꓥ ꓡꓳ ꓟꓲ ꓟꓴ ꓚꓳ ꓔꓯ ꓶ ꓚꓳ ꓔꓯ ꓢꓲ ꓬꓲ ꓒꓴ ꓕꓯ ꓕꓯ ꓠꓲ ꓪꓴꓽ ꓖꓳ ꓫꓬ ꓥ꓿ ꓪꓴꓸ ꓡ ꓢꓴ ꓑ ꓬꓲ ꓪꓴꓽ ꓦ ꓠꓴ ꓟ ꓠꓬ ꓕꓲ ꓟ ꓠꓽ ꓠꓴ ꓠꓽ ꓫꓬ ꓟ ꓠꓽ ꓡꓲ ꓔꓴ ꓥ ꓧꓪ ꓠꓲ ꓪꓴꓸ ꓠꓬꓲ ꓖꓪ ꓥꓳ꓿ ꓪꓴꓸ ꓡ ꓮ ꓑ ꓬꓲ ꓪꓴꓽ ꓕꓽ ꓠꓬ ꓕꓲ ꓟ ꓥ ꓬꓲ ꓚ ꓐꓯ ꓥꓪ ꓔꓲ ꓟꓶ ꓔꓲ ꓔꓴ ꓖꓴ ꓥꓳ ꓬꓰ ꓥ ꓮ ꓬꓲ ꓓꓰ ꓮ ꓬꓲ ꓡꓰ ꓞꓳ ꓠꓽ ꓠꓴ ꓚꓳ ꓒꓯꓹ ꓥ ꓟ ꓑꓶꓸ ꓓꓴ ꓠꓴ ꓔꓲ ꓟ ꓔꓲ ꓟꓶ ꓠꓲ ꓪꓴꓽ ꓖꓪ ꓠꓲ ꓪꓴꓸ ꓡꓰ ꓕꓱ ꓫꓵ ꓬꓲ ꓚ ꓐꓯ ꓕꓽ ꓠꓬ ꓟꓽ ꓥ꓿ ꓶꓻ ꓡꓰ ꓔꓯ ꓥꓳ ꓥꓳ ꓡꓰ ꓣꓳ ꓠꓽ ꓒꓴ ꓠꓲ ꓣꓳ ꓔꓲ ꓦ ꓠꓲ ꓪꓴꓽ ꓦ ꓡꓳ꓿ ꓞꓳ ꓬꓲ ꓪꓴꓸ ꓡꓰ ꓞꓳ ꓬꓲ ꓝꓲ ꓢꓲ ꓠꓽ ꓮ ꓡꓲ ꓟ ꓥ ꓟꓲ ꓟꓽ ꓬꓲ ꓡ꓿ ꓥꓳ ꓡꓰ ꓠꓴ ꓥ ꓟꓲ ꓟꓽ ꓬꓲ ꓡ꓾ ꓥꓪ ꓥ ꓟꓲ ꓟꓽ ꓬꓲ ꓡ꓿ ꓮ ꓡ ꓟꓲ ꓠꓯ ꓞꓳ ꓤ ꓐꓯ ꓟ ꓠꓬ ꓖꓳ ꓡꓱ ꓫꓵ ꓔꓳ ꓫꓵ꓿ ꓖꓳ ꓡꓱ ꓐꓯ ꓥ ꓟꓲ ꓬꓰ-ꓢꓴ ꓚ ꓡ ꓕꓯ ꓠꓬ ꓪ ꓠꓲꓹ ꓫꓵˍ ꓟ ꓟꓽ ꓥ ꓥ꓾ ꓣꓱꓽ ꓬꓯꓼˍ ꓟ ꓡꓯ ꓟꓬꓽ ꓠꓬꓲ ꓓꓰꓽ ꓗꓴ ꓠꓴ ꓔꓳ ꓫꓵ꓿ ꓮꓽ ꓢꓳ ꓑ ꓤ ꓟꓶ ꓤ ꓟ ꓬꓲ ꓣꓱꓽ ꓬꓯꓼˍ ꓟ ꓡꓯ ꓬꓲ ꓙꓵꓻ ꓠꓲꓹ ꓗꓪ ꓐꓰ ꓟꓶ ꓡꓰˍ ꓟ ꓡꓰ ꓐꓰ ꓣꓳ ꓥ ꓟꓲ ꓣꓳ ꓣꓱꓽ ꓬꓯꓼˍ ꓟ ꓔꓯ ꓣꓳ ꓙꓵꓻ ꓠꓲꓹ ꓗꓪ ꓐꓰ ꓟꓶ ꓡꓰ ꓝꓲ ꓠꓴ ꓔ꓿ ꓮ ꓡ ꓙꓵꓻ ꓠꓲꓹ ꓐꓯ ꓡ ꓫꓵꓽ ꓐꓯ ꓕꓲ ꓧꓶꓸ ꓠ ꓠꓬꓲ ꓓꓴ ꓙꓳ ꓫꓵꓽ ꓙꓵꓻ ꓠꓲꓹ ꓐꓯ ꓡ꓿ ꓮ ꓡꓲ ꓐꓯ ꓥ ꓟꓲ ꓬꓰ-ꓢꓴ ꓠꓬ ꓖꓶ ꓐ ꓡ ꓬꓲ ꓚ ꓐ ꓡ ꓪꓽ ꓠꓬꓲ ꓡꓳꓹ ꓬꓰˍ ꓟ ꓪꓽ ꓠꓬꓲˍ ꓟ ꓟꓲ ꓓꓳꓽ ꓙꓳˍ ꓟ ꓖꓳ ꓟ ꓔꓯ ꓣꓳ ꓠꓲꓹ ꓟ ꓠꓯꓸꓼ ꓗꓪ ꓮ ꓕꓯ ꓥ ꓟꓲ ꓙꓳ ꓝꓲ ꓠꓽ ꓜꓰꓻ ꓡꓰ ꓝꓲ ꓠꓽ ꓐꓱ ꓫꓵ꓿ ꓣꓳ ꓠꓶꓸ ꓗꓪ ꓐꓰ ꓟꓲꓽ ꓬꓰˍ ꓟ ꓔꓯ ꓮ ꓔꓯ ꓢꓲꓹ ꓩꓴ ꓗꓷ ꓢꓲ ꓣꓳ ꓙꓵꓻ ꓠꓲꓹ ꓗꓪ ꓐꓰ ꓟꓲꓽ ꓬꓰˍ ꓟ ꓔꓯ ꓟꓬꓽ ꓠꓬꓲ ꓐꓶꓻ ꓡ ꓝꓲ ꓡꓯ ꓪꓴꓽ ꓡ ꓝꓲ ꓡꓯ ꓣꓳ ꓠꓯꓸꓼ ꓗꓪ ꓮꓽ ꓠꓲꓹ ꓫꓵ ꓠꓲꓹ ꓗꓪ ꓐꓰ ꓙꓳ ꓔꓬ ꓟ ꓠꓻ ꓓꓴ ꓥ ꓠꓬ ꓫꓵꓻ ꓟꓲ ꓕꓽ ꓢꓲ ꓙꓳ ꓡ ꓟ ꓠꓻ ꓓꓴ ꓥ ꓠꓬ ꓔꓳꓹ ꓜꓳꓽ ꓔꓬ ꓟ ꓫꓵꓽ ꓪꓴ ꓖꓳ ꓡꓱ ꓫꓵꓽ ꓮꓽ ꓙꓵ ꓔꓯ ꓠꓬ ꓣꓳ ꓬꓰ-ꓢꓴ ꓙꓲ-ꓢꓴ ꓟꓲꓽ ꓙꓬ ꓠꓯꓸꓼ ꓗꓪ ꓣꓳ ꓔꓯ ꓡꓯ꓿ ꓬꓰ-ꓢꓴ ꓙꓲ-ꓢꓴ ꓟꓲꓽ ꓙꓬ ꓠꓯꓸꓼ ꓗꓪ ꓕꓲ ꓛꓬꓻ ꓦ ꓢꓲꓽ ꓡꓯ ꓐꓱ ꓫꓬꓼ ꓠꓯ ꓖꓳ ꓕꓯ ꓬꓰ-ꓢꓴ ꓙꓲ-ꓢꓴ ꓠꓬ ꓮꓽ ꓢꓳ ꓑ ꓙ ꓟꓶ ꓙ ꓔꓯ ꓓꓻ ꓡꓰ ꓝꓲˍ ꓟ ꓡꓰ ꓐꓰ ꓬꓰ-ꓢꓴ ꓠꓬ ꓮ ꓡꓲ ꓔ ꓐꓯ ꓕꓽ ꓥꓪ ꓗꓳꓹ ꓓꓵꓽ ꓗꓪ ꓚꓳ ꓢꓯꓼ ꓪꓽ ꓟ ꓓꓳ ꓬꓳ ꓐꓱ ꓫꓵꓽ꓿ ꓖꓳ ꓟꓬ ꓛꓲ ꓪꓴꓽˍ ꓟ ꓙꓵꓻ ꓠꓲꓹ ꓙ ꓟꓶ ꓙ ꓟ ꓬꓰ-ꓢꓴ ꓗꓪ ꓐꓰ ꓢꓯꓼ ꓪꓽ ꓟ ꓡꓰ ꓓꓳ ꓡꓰ ꓗꓪ ꓛꓲ ꓥ ꓡꓯ꓿ ꓮ ꓠꓽ ꓮ ꓡꓲ ꓟ ꓠꓲ ꓥ ꓔꓯ ꓠꓶꓽ ꓡ ꓪꓴꓸ ꓡꓰ ꓠꓽ ꓬꓰ-ꓢꓴ ꓠꓬ ꓠꓽ ꓠꓬꓲ ꓫꓵ꓿ ꓮ ꓠꓽ ꓔꓯ ꓗꓪ ꓞꓲ ꓓꓴ ꓒꓲ-ꓕꓱ ꓠꓲ ꓠꓬ ꓮ ꓠꓽ ꓬꓰ-ꓢꓴ ꓞꓳ ꓤ ꓠꓽ ꓠꓴ ꓔꓲ ꓠꓬ ꓠꓬꓲ ꓠꓴ ꓟ ꓥ ꓡꓯ꓿ ꓖꓳ ꓕꓯ ꓬꓰ-ꓢꓴ ꓔꓯ ꓕꓳ ꓟꓶ ꓡꓰ ꓫꓵꓽ ꓗꓷ ꓙꓳˍ ꓡꓰ ꓟꓽ ꓢꓷ꓾ ꓘꓰꓹ ꓕꓯ ꓫꓵꓽ ꓮꓽ ꓟꓯꓸ ꓫꓵꓽ ꓙꓳˍ ꓥꓳ꓿ ꓔꓴ ꓔꓴ ꓟꓶꓽ ꓟꓶ ꓔꓲ ꓠꓬ ꓠꓬꓲ ꓗꓪ ꓠꓴ ꓔꓯ ꓠꓶꓹ ꓫꓵꓽ ꓓꓽ ꓐꓯ ꓠꓯ ꓥꓳ ꓡꓯ꓿ ꓮ ꓑ ꓠꓴ ꓔꓯ ꓚꓵꓹ ꓜꓯꓼ ꓣꓳ ꓫꓵꓽ ꓥꓳ ꓡꓯ꓾ ꓔꓲ ꓡꓰ ꓙꓵꓽ ꓜꓯꓼ ꓣꓳ ꓫꓵꓽ ꓙꓳˍ ꓡꓰ ꓟꓽ ꓢꓷ꓿ ꓪꓴꓸ ꓟ ꓣꓳ ꓮ ꓡꓲ ꓢꓲ ꓢꓷꓸ ꓓ ꓢꓲꓽ ꓬꓲ ꓔꓴ ꓒꓲ-ꓕꓱ ꓠꓬꓲ ꓪꓴꓸ ꓡꓰ ꓐꓱ ꓫꓵꓽ꓿ ꓖꓳ ꓡꓱ ꓐꓯ ꓥ ꓟꓲ ꓡ ꓞꓳ ꓮꓽ ꓟꓬꓹ ꓠꓬꓲ ꓬꓰ-ꓢꓴ ꓔꓯ ꓖꓳ ꓡꓱ ꓘꓰꓹ ꓕꓯ ꓬꓰˍ ꓥꓳ꓿ ꓖꓳ ꓡꓱ ꓐꓯ ꓥ ꓟꓲ ꓕꓲ ꓤ ꓟꓶ ꓤ ꓟ ꓥ ꓠꓬ ꓬꓰ-ꓢꓴ ꓔꓯ ꓠꓶꓽ ꓜꓯꓼ ꓬꓰˍ ꓥꓳ ꓡꓯ꓿ ꓖꓳ ꓡꓱ ꓐꓯ ꓥ ꓟꓲ ꓕꓲ ꓤ ꓟꓶ ꓤ ꓟ ꓠꓶꓽ ꓜꓯꓼ ꓬꓰˍ ꓟ ꓐꓰ ꓠꓲꓸ ꓑꓸ ꓢꓴ ꓠꓶꓽ ꓜꓯꓼ ꓠꓬꓲˍ ꓟ ꓠꓬ ꓟꓽ ꓫꓱꓸ ꓡꓯꓽ ꓘꓪ ꓥꓳ ꓡꓯ꓾ ꓟꓽ ꓪꓽ ꓡꓯꓽ ꓘꓪ꓿ ꓡ ꓞꓳ ꓮꓽ ꓟꓬꓹ ꓔꓯ ꓬꓰ-ꓢꓴ ꓔꓯ ꓖꓳ ꓡꓱ ꓠꓶꓽ ꓫꓵꓽ꓾ ꓠꓶꓽ ꓜꓯꓼ ꓬꓰ ꓫꓵꓽ꓿ ꓮꓸ ꓔ ꓢꓸ ꓐꓯ ꓡ ꓞꓳ ꓔꓴ ꓔꓴ ꓟꓶꓽ ꓟꓶ ꓬꓰ-ꓢꓴ ꓔꓯ ꓚꓳꓸ ꓔꓬ ꓟ ꓑꓶꓸ ꓓꓴ ꓪꓴꓸ ꓡ ꓣꓳ ꓙꓵꓻ ꓠꓲꓹ ꓟ ꓖꓶ ꓕꓲ ꓟ ꓡꓰ ꓐꓰ ꓗꓷ ꓡꓰ ꓝꓲ ꓡꓯ꓿ ꓣꓳ ꓕꓲ ꓠꓬꓲ ꓡꓰ ꓕꓲ ꓠꓬꓲ ꓪꓽ ꓘꓴ ꓠꓬꓲ ꓗꓪ ꓡ ꓥꓳ꓾ ꓪꓴ-ꓢ ꓟꓲꓽ ꓙꓬ ꓠꓯꓸꓼ ꓗꓪ ꓡ ꓥꓳ꓾ ꓬꓰ-ꓢꓴ ꓠꓬ ꓮ ꓡꓲ ꓗꓪ ꓥ ꓟꓲ ꓔꓬ ꓥꓳ꓿ ꓖꓳ ꓡꓱ ꓐꓯ ꓥ ꓟꓲ ꓣꓳ ꓙꓲ-ꓢꓴ ꓢꓲ ꓤ ꓠꓬ ꓮꓽ ꓟꓯꓹ ꓥꓳ꓿ ꓮ ꓡꓲ ꓟ ꓖꓶ ꓬꓰ-ꓢꓴ ꓔꓯ ꓥꓳ ꓡꓯ ꓫꓱꓸ ꓖꓶ ꓪꓴꓸ ꓓꓴ ꓞꓳ ꓔꓬ ꓥꓳ꓿ ꓬꓰ-ꓢꓴ ꓔꓯ ꓓꓰꓽ ꓙꓵꓻ ꓔꓬ ꓥꓳ꓿ ꓮ ꓡ ꓮꓽ ꓟꓯꓹ ꓣꓳ ꓔꓲ ꓘꓪ ꓖꓶ ꓬꓰ-ꓢꓴ ꓔꓯ ꓠꓶꓽ ꓬꓰ ꓥꓳ꓿ ꓖꓳ ꓡꓱ ꓐꓯ ꓥ ꓟꓲ ꓟꓽ ꓪꓽ ꓡꓯꓽ ꓘꓳ ꓐꓯ ꓫꓵ꓿ ꓖꓳ ꓟ ꓐꓶꓸ ꓓꓴ ꓣꓳ ꓮ ꓡꓲ ꓣꓳ ꓙꓲ-ꓢꓴ ꓢꓷꓸ ꓤ ꓕꓲ ꓣꓳ ꓡꓰ ꓕꓲ ꓣꓳ ꓮꓽ ꓙꓵ ꓠꓬ ꓮꓽ ꓔꓳ ꓔꓳ ꓬꓰ-ꓢꓴ ꓔꓯ ꓠꓶꓽ ꓬꓰˍ ꓟ ꓬꓰ-ꓢꓴ ꓔꓯ ꓟꓳꓻ ꓬꓰˍ ꓟ ꓡꓰ ꓕꓲ ꓘꓪ ꓡ ꓞꓳ ꓮꓽ ꓟꓬꓹ ꓠꓶꓽ ꓡꓰˍ ꓟ ꓡꓰ ꓐꓰ ꓟꓽ ꓥ ꓥ꓿ ꓕꓯ ꓤ ꓟꓶ ꓤ ꓟ ꓡꓰ ꓐꓰ ꓠꓲꓹ ꓟ ꓘꓴ ꓠꓯꓸ ꓗꓪ ꓐꓰ ꓙꓲ ꓢꓲ ꓠꓲꓹ ꓟ ꓥꓳ ꓡꓰ ꓙꓽ ꓟꓶˍ ꓟ ꓚꓱꓹ ꓮꓽ ꓙꓵ ꓕꓲ ꓗꓳꓹ ꓓꓵ ꓡꓱꓸ ꓪꓽ ꓘꓴ ꓗꓪ ꓡꓻ ꓕꓲ ꓥ ꓟꓲ ꓥꓪ ꓠꓬ ꓮ ꓡꓲ ꓐꓯ ꓥ ꓟꓲ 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 ꓚ ꓡ ꓟ ꓟꓸ ꓟꓲ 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 ꓫꓱꓸ ꓖꓶˍ ꓟ ꓟꓴꓽ ꓗꓪ ꓢꓯꓼ ꓮꓽ ꓙꓵ ꓗꓪ ꓐꓰ ꓥꓪ ꓠꓬ ꓢꓯꓼ ꓪꓽ ꓪ ꓥꓳ꓿ ꓥꓪ ꓠꓬ ꓬꓰ-ꓢꓴ ꓗꓪ ꓐꓰ ꓬꓰ-ꓢꓴ ꓐꓰ ꓟꓬꓽ ꓠꓬꓲ ꓠꓶꓽ ꓡꓰ ꓓꓴ ꓥꓳ ꓡꓰ ꓬꓰ-ꓢꓴ ꓗꓪ ꓐꓰ ꓗꓳꓹ ꓙꓲ ꓟꓬꓱꓽ ꓥ ꓘꓹ ꓢ ꓬꓰ ꓡꓯ ꓐꓱ ꓙꓳ ꓥꓳ ꓡꓰ ꓶꓼ ꓤ ꓫꓵꓸ ꓤ ꓟꓶˍ ꓟ ꓒꓬꓱꓼ ꓡ ꓥꓳ ꓐꓯ ꓢꓲ ꓙꓵꓻ ꓠꓲꓹ ꓗꓪ ꓐꓰ ꓡ ꓠꓲ ꓓꓳ ꓫꓵ꓾ ꓙꓵꓻ ꓠꓲꓹ ꓗꓪ ꓐꓰ ꓫꓱꓸ ꓖꓶ ꓠꓲ ꓓꓳ ꓫꓵ꓿ ꓮꓽ ꓢꓳ ꓑ ꓠꓲꓹ ꓑ ꓢꓴ ꓔꓲ ꓜꓴ ꓟ ꓠꓶˍ ꓟ ꓡꓰ ꓐꓰ ꓟꓽ ꓥ ꓥ꓿ ꓚꓵ ꓚꓵ ꓕꓲ ꓤ ꓟꓶ ꓤ ꓟ ꓡꓰ ꓐꓰ ꓣꓳ ꓠꓬ ꓪꓴ-ꓢ ꓔꓯ ꓫꓱꓸ ꓖꓶ ꓪꓴꓸ ꓓꓴ ꓕꓴˍ ꓟ ꓪꓴ-ꓢ ꓟꓲꓽ ꓙꓬ ꓠꓯꓸ ꓗꓪ ꓡꓻˍ ꓟ ꓠꓬ ꓖꓳ ꓡꓱ ꓒꓬꓱꓼ ꓡ ꓝꓲ ꓡꓯ꓿ ꓮ ꓡꓲ ꓟꓴꓽ ꓗꓪ ꓔꓬ ꓥ ꓟꓲ ꓮ ꓡꓲ ꓫꓵꓽ ꓬꓲꓻ ꓔꓬ ꓥ ꓟꓲ ꓟꓲ ꓠꓯ ꓢꓷꓸ ꓠꓲꓹ ꓟꓶ ꓠꓯ ꓒꓴ ꓫꓵ ꓥꓳ ꓡꓰ ꓟꓲ ꓠꓯ ꓠꓬ ꓞꓲꓼ ꓔꓯ ꓪꓽ ꓘꓴˍ ꓟ ꓓꓯꓽ ꓢ ꓪꓴ-ꓢ ꓔꓯ ꓕꓲ ꓟꓬꓽ ꓠꓬꓲ ꓪꓽ ꓘꓴˍ ꓟ ꓥꓳ ꓡꓰ ꓬꓰ-ꓢꓴ ꓔꓯ ꓕꓲ ꓟꓬꓽ ꓠꓬꓲ ꓙꓲˍ ꓟ ꓙꓵꓻ ꓠꓲꓹ ꓓꓽ ꓟ ꓕꓲ ꓕꓲ ꓣꓳ ꓟ ꓠꓽ ꓥꓳ ꓡꓰ ꓬꓲ ꓠꓽ ꓮꓸ ꓫꓵ ꓡꓰ ꓟꓽ ꓙꓳˍ ꓬꓲ ꓕꓽ ꓢꓲ ꓬꓰ-ꓢꓴ ꓔꓯ ꓟꓳꓻ ꓡꓰ ꓫꓵ꓿ ꓮ ꓡꓯ ꓮ ꓔꓯ ꓔꓯ ꓙꓳˍ ꓠꓽ ꓬꓰ-ꓢꓴ ꓔꓯ ꓟꓳꓻ ꓡꓰ ꓕꓯ ꓟꓬꓽ ꓠꓬꓲ ꓟꓽ ꓙꓳ ꓟꓽ ꓙꓲ ꓥꓳ ꓡꓰ ꓮꓸ ꓫꓵ ꓡꓰ ꓟꓽ ꓙꓳˍ ꓡꓰ ꓕꓯ ꓠꓬ ꓬꓲ ꓪꓴꓸ ꓗꓪ ꓚꓳ ꓕꓲ ꓧꓶꓸ ꓬꓲ ꓫꓵꓼ ꓢꓯꓼ ꓕꓴ ꓠꓽ ꓗꓷ ꓡꓰ ꓫꓵ꓿ ꓖꓳ ꓟ ꓡꓰ ꓟꓽ ꓢꓲ ꓣꓳ ꓠꓬ ꓮ ꓟꓶ ꓢꓯꓼ ꓙꓳˍ ꓕꓽ ꓚꓳˍ ꓡꓰ ꓐꓰ ꓬꓰ-ꓢꓴ ꓔꓯ ꓙꓵꓻ ꓠꓲꓹ ꓓꓽ ꓟ ꓬꓰ-ꓢꓴ ꓢꓯꓼ ꓕꓴ ꓕꓯ ꓠꓬ ꓟꓬꓽ ꓠꓬꓲ ꓣꓳ ꓜꓶꓻ ꓦꓬꓼ ꓠꓬꓲ ꓠꓯꓸꓼ ꓗꓪ ꓪꓴꓽ ꓡ ꓟꓴ ꓡ ꓓꓴ ꓪꓴꓽ ꓡ ꓟꓴ ꓡ ꓓꓴ ꓣꓳ ꓠꓯꓸꓼ ꓗꓪ ꓐꓰ ꓬꓰ-ꓢꓴ ꓟꓲ ꓓꓳꓽ ꓓꓳ ꓡꓰ ꓓꓴ ꓕꓲ ꓤ ꓟꓶ ꓤ ꓘꓴꓽ ꓠꓯꓸꓼ ꓗꓪ ꓐꓰ ꓬꓰ-ꓢꓴ ꓟꓲ ꓓꓳꓽ ꓓꓳ ꓡꓰˍ ꓟ ꓡꓰ ꓐꓰ ꓕꓲ ꓮꓸ ꓟꓲ ꓔꓯ ꓠꓴ ꓝꓴꓲ ꓔꓯ ꓫꓬꓻ ꓡꓰ ꓝꓴ ꓠꓴ ꓓꓽ ꓠꓴ ꓙꓵꓻ ꓠꓲꓹ ꓗꓪ ꓐꓰ ꓠꓴ ꓙꓵꓻˍ ꓟ ꓡꓰ ꓐꓰ ꓠꓴ ꓠꓻ ꓓꓴ ꓔꓯ ꓥ ꓟꓲ ꓓꓻ ꓡꓰ ꓝꓴ ꓐꓯˍ ꓟ ꓡꓰ ꓐꓰ ꓣꓳ ꓙꓵꓻ ꓠꓲꓹ ꓗꓪ ꓐꓰ ꓣꓳ ꓠꓻ ꓓꓴ ꓔꓯ ꓓꓻ ꓡꓰ ꓝꓲ ꓡꓯ꓿ ꓣꓳ ꓙꓵꓻ ꓠꓲꓹ ꓗꓪ ꓐꓰ ꓪꓴ-ꓢ ꓬꓰ-ꓢꓴ ꓟꓲ ꓓꓳꓽ ꓔꓯ ꓓꓳ ꓡ ꓝꓲ ꓡꓯ ꓥꓳ ꓡꓯ꓿ ꓮ ꓔ ꓢꓲ ꓐꓯ ꓡ ꓠꓬ ꓣꓳ ꓠꓬ ꓟꓲ ꓠꓯ ꓞꓳ ꓤ ꓐꓰ ꓟꓽ ꓫꓱꓸ ꓡꓯꓽ ꓘꓪ꓾ ꓣꓳ ꓠꓬ ꓫꓵꓸ ꓔꓯ ꓟꓴꓽ ꓗꓪ ꓬꓲ ꓗꓪ ꓖꓰ ꓓꓴ ꓢꓶꓸ ꓓ ꓥꓳ ꓡꓯ꓿ ꓣꓳ ꓠꓬ ꓣꓳ ꓖꓰ ꓖꓴ ꓟ ꓣꓳ ꓢꓶꓸ ꓓꓳ ꓫꓵꓽ꓾ ꓣꓳ ꓠꓬ ꓟꓴꓽ ꓗꓪ ꓬꓲ ꓗꓪ ꓖꓰ ꓥꓳ ꓟ ꓣꓳ ꓢꓶꓸ ꓓ꓿ ꓖꓳ ꓡꓱ ꓐꓯ ꓥ ꓟꓲ ꓔꓲ ꓗꓹ ꓕꓲ ꓧꓶꓸ ꓠꓬ ꓟꓲ ꓠꓯ ꓕꓲ ꓒꓳꓹ ꓟ ꓔꓯ ꓕꓲ ꓟꓬꓽ ꓠꓬꓲ ꓪ ꓠꓲꓹ ꓫꓵ ꓟ ꓔꓯ ꓥꓳ ꓡꓯ꓾ ꓢ ꓠꓲꓹ ꓫꓵ ꓟ ꓔꓯ ꓕꓲ ꓛꓳꓽ ꓔꓬ ꓟ ꓑꓶꓸ ꓓꓴ ꓮꓽ ꓢꓳ ꓑ ꓙꓵꓻ ꓠꓲꓹ ꓐꓯˍ ꓟ ꓠꓽ ꓮ ꓔꓯ ꓞꓰꓻ ꓡꓰˍ ꓪ ꓡꓰ ꓗꓷ ꓡꓰ꓿ ꓮ ꓔ ꓢꓲ ꓟꓯꓼ ꓣꓳ ꓔꓲ ꓑꓹ ꓕꓲ ꓧꓶꓸ ꓐꓯ ꓚ ꓑ ꓙꓽ ꓔꓬ ꓟ ꓡꓰ ꓐꓰ ꓥꓳ ꓡꓰ꓿ ꓠꓴ ꓫꓵꓻ ꓕꓽ ꓶꓻ ꓕꓱ ꓡꓱ ꓟ ꓠꓬ ꓠꓬꓲꓽ ꓑꓯꓸ꓾ ꓕꓱ ꓡꓱ ꓟ ꓠꓬ ꓥꓪꓽ ꓑꓯꓸ꓾ ꓥ ꓠꓬ ꓛꓳꓼ ꓑꓯꓸ꓿ ꓪꓴꓸ ꓡꓯꓼ ꓔꓲ ꓪꓽ ꓥꓳ꓿ ꓡꓳꓸ ꓑꓸ ꓓꓽ ꓔꓲ ꓣꓳ ꓫꓵꓻ ꓕꓽ ꓖꓶ ꓪꓴꓸ ꓡꓯꓼ ꓔꓲ ꓥꓳ꓿ ꓣꓳ ꓫꓵꓻ ꓕꓽ ꓖꓶ ꓪꓴꓸ ꓡꓯꓼ ꓔꓲ ꓥꓳ ꓥꓳ ꓡꓰ꓿ ꓮ ꓔ ꓢꓲ ꓐꓯ ꓟꓲ ꓠꓯ ꓘꓴ ꓟ ꓪꓴꓸ ꓠꓬꓲ ꓛꓲ ꓚꓬꓴ ꓗꓷ ꓢꓲ ꓠꓯꓸ ꓔ ꓠꓴ ꓟ ꓖꓶ ꓠꓬꓲꓽ ꓑꓯꓸ ꓮ ꓑꓸ ꓪꓴꓸ ꓗꓪ ꓔꓲ ꓗꓷ ꓡ ꓕꓽ ꓮꓸ ꓫꓵꓹ ꓣꓱꓽ ꓟꓽ ꓬꓲꓼ ꓣꓳ꓿ ꓣꓳ ꓚꓬꓹ ꓟ ꓠꓬꓲ ꓦ ꓟ ꓔꓲ ꓟꓴꓽ ꓗꓪ ꓬꓲ ꓗꓪ ꓖꓰ ꓠꓹ ꓟ ꓒꓴ ꓮ ꓠꓬꓲ ꓙꓳˍ ꓐꓯ ꓥ ꓟꓲ ꓪꓴꓸ ꓔꓲ ꓑꓹ ꓟ ꓠꓽ ꓔꓳ꓿ ꓣꓳ ꓔꓲ ꓑꓹ ꓕꓲ ꓧꓶꓸ ꓐꓯ ꓙꓽˍ ꓟ ꓡꓰ ꓐꓰ ꓥꓳ ꓡꓰ꓿ ꓥ ꓛꓲ ꓔ ꓐꓲ ꓟ ꓔꓲ ꓑꓹ ꓞꓰꓻ ꓣꓳ ꓠꓲ ꓠꓴ ꓞꓰꓻ ꓣꓳ ꓠꓲ ꓠꓴ ꓦꓬꓼ ꓔꓲ ꓑꓹ ꓛꓬ ꓦ ꓠꓲ ꓮ ꓛꓬ ꓫꓵꓹ ꓟꓽ ꓛꓬ꓿ ꓮ ꓕꓱ ꓮꓽ ꓢꓳ ꓑ ꓥ ꓟꓯꓼ ꓟ ꓙꓬ ꓖꓴ ꓕꓲ ꓕꓱ ꓮꓽ ꓫꓵ ꓡ ꓢꓲ ꓠꓴ ꓦꓬꓼ ꓔꓲ ꓑꓹ ꓛꓬ ꓦ ꓠꓲ ꓟꓽ ꓓ ꓥꓳ ꓡꓰ꓿ ꓫꓵꓻ ꓢꓯꓼ ꓠꓬ ꓮ ꓡꓲ ꓟ ꓡꓰ ꓟꓽ ꓣꓱꓽ ꓬꓰ ꓟꓽ ꓠꓴ ꓡꓳ꓿ ꓖꓳ ꓟ ꓑꓶꓸ ꓓꓴ ꓣꓳ ꓠꓬ ꓙꓵꓻ ꓠꓲꓹ ꓗꓪ ꓐꓰ ꓫꓱꓽ ꓙꓰ ꓡꓯ꓿ ꓢꓷꓸ ꓠꓲꓹ ꓗꓪ ꓐꓰ ꓟꓽ ꓥ ꓥ꓿ ꓙꓵꓻ ꓠꓲꓹ ꓗꓪ ꓐꓰ ꓣꓳ ꓠꓬ ꓮ ꓡꓲ ꓐꓯ ꓥ ꓟꓲ ꓥꓪ ꓠꓬ ꓕꓲ ꓠꓬꓲ ꓕꓯ ꓬꓰ-ꓢꓴ ꓚ ꓖꓬ ꓥꓳ꓿ ꓮ ꓟꓶ ꓟꓲ ꓠꓯ ꓗꓪ ꓢꓯꓸ ꓔꓬ ꓕꓽ ꓥ ꓟꓲ ꓬꓰ-ꓢꓴ ꓗꓪ ꓐꓰ ꓢ ꓡꓰ ꓝꓲˍ ꓥꓳ꓿ ꓥ ꓠꓬ ꓓꓻ ꓡꓰ ꓝꓲˍ ꓥꓳ꓿ ꓥ ꓠꓬ ꓐꓶꓻ ꓡ ꓝꓲˍ ꓥꓳ꓿ ꓥ ꓠꓬ ꓙꓳˍ ꓡ ꓝꓲˍ ꓥꓳ꓿ ꓖꓳ ꓡꓱ ꓫꓵꓽ ꓙꓵꓻ ꓠꓲꓹ ꓗꓪ ꓐꓰ ꓢꓯꓼ ꓕꓴ ꓙꓰ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿